ꓪꓴ-ꓢ ꓟꓲ ꓛꓬ ꓗꓪ ꓡ ꓢꓲ ꓠꓲ ꓫꓱꓹ ꓖꓶ ꓓꓳ ꓟ ꓟ ꓬꓲ ꓙꓰ ꓕꓲ ꓡꓰ ꓘꓳ ꓣꓴ ꓟ ꓑꓳ ꓓꓴ ꓠꓲ ꓓ ꓪꓴ ꓠꓬ ꓪꓴ-ꓢ ꓣꓱꓽ ꓛꓰ ꓔꓯ ꓗꓷ ꓫꓸ ꓟꓳ꓿ You worship ꓐꓯ ꓟ ꓕꓲ ꓟ ꓬꓲ ꓢꓲ ꓠꓬ ꓬꓲ ꓪꓴꓸ ꓔꓴ ꓟ ꓗꓪ ꓐꓰ ꓡꓳ ꓬꓰ ꓗꓪ ꓛꓲ ꓠꓬ ꓮꓽ ꓙꓵ ꓡꓰ ꓠꓬ ꓕꓲ ꓡꓰ ꓥꓳ ꓐꓯ ꓓꓴ ꓟ ꓥ꓿ ꓟꓸ ꓟꓲ ꓚꓳ ꓟ ꓠꓬ ꓪ ꓔꓯ ꓤ ꓔꓲ ꓕꓲ ꓡꓰ emphasize ꓔ ꓟ ꓢꓲ ꓐꓯ ꓔꓯ ꓓꓴ ꓙꓬ ꓪ ꓝꓲ ꓐꓯ ꓫꓵ꓿ ꓪꓴ-ꓢ ꓔꓯ ꓔꓲ ꓖꓶ ꓟ ꓕꓲ ꓟ ꓥ ꓟꓲ ꓪꓴ-ꓢ ꓔꓯ worship ꓥꓳ ꓥ꓿ ꓪꓴ-ꓢ ꓐꓯ ꓘꓶ ꓬꓰ ꓟ ꓥ ꓟꓲ ꓪꓴ-ꓢ ꓔꓯ worship ꓪꓴꓸ ꓓꓴ ꓕꓲ ꓟ ꓟꓲ ꓥꓳ꓿ ꓔꓴ ꓗꓪ ꓡ ꓢꓲ ꓠꓲ ꓟꓲ ꓟꓯꓼ ꓬꓰ ꓢꓴ ꓐꓴ ꓕꓲ ꓣꓳ ꓕꓲ ꓣꓳ ꓡ ꓟ ꓮꓽ ꓙꓵ ꓥ ꓟꓲ ꓪꓴ-ꓢ ꓔꓯ ꓪꓴꓸ ꓓꓴ ꓕꓲ ꓟ ꓥꓳ꓿ ꓬꓲ ꓗꓴ ꓢ ꓔꓬ ꓢꓲ ꓠꓲ ꓪꓴ-ꓢ ꓔꓯ ꓪꓴꓸ ꓓꓴ ꓕꓲ ꓟ ꓕꓲ ꓟ ꓥ ꓟꓲ ꓕꓲ ꓡꓰ ꓥꓳ꓿ ꓟꓸ ꓟꓲ ꓬꓰ ꓟ ꓟꓸ ꓟꓲ ꓠꓽ ꓡꓳ ꓟ ꓟꓸ ꓟꓲ ꓚ ꓟ ꓮꓽ ꓙꓵ ꓥ ꓟꓲ ꓪꓴ-ꓢ ꓔꓯ ꓪꓴꓸ ꓓꓴ ꓕꓲ ꓟ ꓐꓰ ꓕꓲ ꓡꓰ ꓥꓳ꓿ ꓥꓪ ꓐꓳ ꓓꓴ ꓠꓲ ꓮꓽ ꓙꓵ ꓠꓬ ꓕꓲ ꓡꓰ ꓥꓳ ꓐꓯ ꓟ ꓔꓯ ꓡꓯꓼ ꓫꓵ ꓕꓲ ꓡꓰ ꓢꓲ ꓖꓶ ꓠꓲꓹ ꓫꓵ ꓡꓳ꓿ ꓥꓪ ꓠꓬ ꓮꓸ ꓫꓵ ꓟ ꓥꓪ ꓟꓴ ꓖꓪ ꓕꓲ ꓐꓳ ꓟꓴ ꓖꓪ ꓤ ꓗꓪ ꓕꓲ ꓡꓰ ꓖꓪ ꓔꓬ ꓥꓳ ꓐꓯ ꓢꓲ ꓠꓲ ꓮꓸ ꓫꓵ ꓟ ꓥ ꓐꓷ ꓐꓯ ꓕꓽ ꓓꓴ ꓙꓽ ꓮꓽ ꓙꓵ ꓠꓬ ꓕꓲ ꓡꓰ ꓥꓳ꓿ ꓪꓴ-ꓢ ꓟꓲ ꓙꓬ ꓗꓪ ꓥ ꓮꓽ ꓙꓵ ꓠꓬ ꓪꓴ-ꓢ ꓟꓲ ꓙꓬ ꓗꓪ ꓕꓲ ꓡꓰ ꓥꓳ꓿ ꓖꓳ ꓐꓯ ꓥ ꓟꓲ ꓣꓳ ꓪꓴ-ꓢ ꓐꓯ ꓘꓶ ꓔꓯ ꓠꓬ ꓟ ꓥ ꓟꓲ ꓕꓲ ꓡꓰ ꓠꓲꓹ ꓗꓪ ꓫꓵ ꓢꓲ ꓠꓲ ꓕꓲ ꓡꓰ ꓢꓳ ꓙ ꓡꓯ ꓘꓳ ꓠꓲꓹ ꓫꓵ ꓢꓴ ꓥ ꓡꓳ꓿ ꓪꓴ-ꓢ ꓔꓯ ꓢꓲ ꓢꓴ ꓪꓴ-ꓢ ꓔꓯ ꓠꓲꓹ ꓥꓳ ꓢꓴ ꓪꓴ-ꓢ ꓔꓯ ꓠꓲꓹ ꓠꓴ ꓢꓴ ꓠꓬ ꓪꓴ-ꓢ ꓐꓯ ꓘꓶ ꓔꓯ ꓠꓲꓹ ꓠꓴ ꓢꓴ ꓥ ꓡꓳ꓿ ꓪꓴ-ꓢ ꓔꓯ ꓟ ꓠꓲꓹ ꓠꓴ ꓢꓴ ꓠꓬ ꓪꓴ-ꓢ ꓐꓯ ꓘꓶ ꓔꓯ ꓟ ꓠꓲꓹ ꓠꓴ ꓐ ꓡ꓿ ꓥꓪ ꓐꓳ ꓓꓴ ꓠꓲ ꓪꓴ-ꓢ ꓔꓯ ꓠꓲꓹ ꓠꓴ ꓢꓴ ꓠꓬ ꓬꓲ ꓐꓯ ꓘꓶ ꓔꓯ ꓠꓲꓹ ꓠꓴ ꓐ ꓡ ꓢꓲ ꓠꓲ ꓬꓲ ꓐꓯ ꓘꓶ ꓔꓯ ꓛꓳ ꓫꓵ ꓢꓴ ꓥ ꓡꓳ꓿ ꓠꓬꓲ ꓟꓲ ꓤ ꓫꓵ ꓤ ꓠꓲ ꓐꓴ ꓥ ꓟꓲ ꓮ ꓐ ꓟ ꓔꓯ ꓮ ꓗꓷ ꓠꓲꓹ ꓠꓴ ꓔꓯ ꓮ ꓐ ꓟ ꓟꓸ ꓘꓶ ꓔꓯ ꓬꓲ ꓪꓽ ꓠ ꓡꓳ ꓢꓲ ꓠꓲ ꓛꓳ ꓫꓵ ꓟ ꓠꓲꓹ ꓫꓵ ꓟ ꓥ ꓡꓳ꓿ ꓖꓳ ꓟ ꓡꓰ ꓐꓰ ꓠꓬꓲ ꓟꓲ ꓦ ꓡꓰ ꓢꓴ ꓣꓳ ꓐꓴ ꓥ ꓟꓲ ꓪꓴ-ꓢ ꓔꓯ ꓠꓲꓹ ꓠꓴ ꓢꓴ ꓐꓯ ꓟ ꓐꓰ ꓕꓲ ꓡꓰ ꓪꓴ-ꓢ ꓬꓲ ꓮ ꓐꓲ ꓮ ꓟꓲ ꓐꓯ ꓟ ꓐꓰ ꓕꓲ ꓡꓰ ꓐꓯ ꓘꓶ ꓔꓯ ꓑ ꓙꓽ ꓪ ꓔꓯ ꓣꓳ ꓠꓬ ꓪꓴ-ꓢ ꓔꓯ ꓠꓲꓹ ꓒꓴ ꓡꓰ ꓝꓲ ꓠꓹ ꓟ ꓐꓰ ꓢꓯꓼ ꓔꓯ ꓠꓹ ꓟ ꓥ ꓡꓳ꓿ ꓣꓳ ꓐꓯ ꓘꓶ ꓐꓰ ꓪꓽ ꓘꓴ ꓓꓴ ꓬꓲ ꓡꓯ ꓫꓸ ꓟꓳ ꓪ ꓐꓳ ꓢꓴ ꓐꓯ ꓘꓶ ꓠꓬ ꓠꓴ ꓪ ꓐꓲ ꓡ ꓟ ꓐꓴ ꓓꓴ ꓠꓲ ꓠꓬꓲ ꓟꓲ ꓠꓴ ꓚꓳ ꓑ ꓪ ꓟꓷꓽ ꓠꓷꓹ ꓡ ꓛꓲ ꓡꓰ ꓣꓱꓽ ꓢꓲ ꓠꓲ ꓐꓯ ꓓꓳ ꓡ ꓟ ꓐꓯ ꓘꓶ ꓠꓬ ꓪ ꓠꓴ ꓐꓲ ꓦ ꓤ ꓓꓴ ꓒꓲ ꓡ ꓝꓲ ꓠꓴ ꓢꓲ ꓫꓬ ꓟ ꓦ ꓠꓬ ꓕꓲ ꓣꓳ ꓕꓲ ꓣꓳ ꓠꓲꓹ ꓟ ꓠꓯꓸ ꓗꓪ ꓟꓲ ꓬꓰ ꓢꓲ ꓠꓲ ꓠꓲꓹ ꓟ ꓗꓹ ꓘꓶ ꓒꓴ ꓖꓶ ꓢꓲ ꓠꓲ ꓐꓯ ꓘꓶ ꓠꓬ ꓪ ꓠꓴ ꓐꓲ ꓪꓴꓽ ꓡ ꓟꓳ ꓡ ꓓꓴ ꓦ ꓗꓪ ꓪꓴꓽ ꓡ ꓟꓳ ꓡ ꓓꓴ ꓢꓯꓼ ꓙꓳ ꓡ ꓓꓴ ꓢꓯꓼ ꓔꓬ ꓐ ꓡ ꓓꓴ ꓒꓲ ꓡ ꓝꓲ ꓡꓯ꓿ ꓬꓰ-ꓢꓴ ꓟꓲ ꓗꓪ ꓐꓰ ꓔꓬ ꓡꓳ꓿ ꓕꓱ ꓡꓱ ꓒꓲ ꓡ ꓝꓲ꓿ ꓣꓳ ꓠꓬꓲ ꓟꓲ ꓠꓬ ꓣꓳ-ꓟ ꓕꓳ 12 ꓕꓱ ꓡꓳꓹ ꓬꓰˍ ꓟ ꓗꓪ ꓛꓲ ꓡ ꓟ ꓥ ꓡꓳ꓿ ꓣꓳ ꓣꓳ-ꓟ ꓕꓳ ꓔꓯ ꓢꓳ ꓡꓰˍ ꓟ ꓮ ꓠꓲꓹ ꓕꓲ ꓘꓳꓼ ꓕꓽ ꓡꓰ ꓕꓲ ꓡꓰ ꓢꓳ ꓣꓳ ꓔꓬ ꓟ ꓥꓳ ꓥ꓿ ꓮ ꓡ ꓖꓴ ꓬꓰˍ ꓟ ꓥꓳ꓿ ꓠꓬꓲ ꓛꓬ ꓑ ꓠꓬꓲ ꓟ ꓕꓽ ꓖꓴ ꓬꓰˍ ꓥꓳ꓿ 14 ꓕꓽ ꓖꓴ ꓬꓰ꓿ ꓮ ꓠꓬꓲ ꓟꓲ ꓠꓬ 12 ꓕꓱ ꓡꓳꓹ ꓬꓰˍ ꓟ ꓗꓪ ꓛꓲ ꓡ ꓟ ꓥ ꓡꓳ꓿ 12 ꓕꓱ ꓗꓪ ꓠꓬ ꓣꓳ ꓙꓲ-ꓢꓴ ꓙꓽ ꓙꓽˍ ꓟ ꓐꓰ ꓕꓲ ꓡꓰ ꓪꓴ-ꓢ ꓝꓲ ꓓꓴ ꓒꓳ-ꓡꓳ ꓠꓲ ꓟꓸ ꓟ ꓐꓯ ꓘꓶ ꓕꓲ ꓐꓽ ꓔꓯ ꓣꓳ ꓡꓯꓼ ꓫꓵ ꓓꓴꓽ ꓙꓽ ꓖꓪ ꓠꓬꓲ ꓢꓲ ꓠꓲ ꓕꓲ ꓗꓪ ꓠꓬ ꓬꓲ ꓪꓴꓸ ꓟꓸ ꓟꓲ ꓝꓲ ꓗꓪ ꓐꓯ ꓔ ꓟ ꓔꓯ ꓮ ꓔꓯ ꓤ ꓕꓲ ꓘꓶꓽ ꓲ ꓖꓶ ꓠꓯ ꓕꓲ ꓗꓪ ꓡꓰ ꓐꓯ ꓡꓳ ꓐꓯ ꓡ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓪꓽ ꓗꓳ ꓓꓰꓽ ꓠꓬ ꓢꓯꓸ ꓟ ꓐꓰ ꓢꓲꓽ ꓫꓬ ꓟ ꓐꓰ ꓪꓴ-ꓢ ꓠꓲꓹ ꓒꓴˍ ꓟ ꓔꓲ ꓖꓶ ꓓꓴ ꓬꓲ ꓢꓲ ꓔꓲ ꓖꓶ ꓠꓹ ꓟ ꓐꓯ ꓫꓵ꓿ ꓠꓴ ꓗꓳ ꓓꓰꓽ ꓕꓲ ꓟ ꓠꓬ ꓢꓯꓸ ꓞꓹ ꓟ ꓐꓴ ꓓꓴ ꓠꓲ ꓪꓴ-ꓢ ꓔꓯ ꓔꓲ ꓖꓶ ꓠꓹ ꓟ ꓥ ꓡꓳ ꓐꓯ ꓢꓲ ꓠꓲ ꓝꓲ ꓓꓴ ꓒꓳ-ꓡꓳ ꓠꓬ 12 ꓕꓱ ꓬꓲ ꓪꓴꓸ ꓕꓲ ꓝꓲ ꓗꓪ ꓐꓰ ꓟꓸ ꓖꓶ ꓡ ꓢꓲ ꓠꓲ ꓗꓸ ꓠꓯꓸ ꓗꓪ ꓠꓬ ꓫꓵꓽ ꓥ꓿ ꓮ ꓡꓲ ꓕꓲ ꓒꓳꓹ ꓗꓪ ꓐꓰ ꓢꓯꓸ ꓔꓬ ꓠ ꓗꓹ ꓐꓷ ꓐꓯ ꓟ ꓔꓯ ꓣꓳ ꓠꓬ ꓕꓲ ꓢꓳ ꓗꓪ ꓟ ꓥ꓿ ꓢꓴ ꓠꓲ ꓗꓸ ꓧꓪ ꓡ ꓔꓯ ꓣꓱꓽ ꓠꓬ ꓗꓸ ꓧꓪ ꓠꓹ ꓟ ꓟ ꓥ ꓶꓻ ꓥꓳ ꓙꓱꓽ ꓖꓶ ꓠꓹ ꓟ ꓮ ꓟꓬ ꓫꓵꓽ ꓗꓪ ꓮ ꓠꓲꓹ ꓫꓵ ꓕꓲ ꓫꓵꓽ ꓠ ꓗꓪ ꓥ ꓟꓲ ꓕꓲ ꓡꓰ ꓢꓳ ꓗꓪ ꓡꓳꓹ ꓬꓰ ꓕꓯ ꓠꓬ ꓝꓲ ꓓꓴ ꓒꓳ-ꓡꓳ ꓡꓰ ꓐꓯ ꓡꓳ꓿ ꓡꓳꓹ ꓬꓰ ꓕꓯ 17 ꓝꓲ ꓗꓪ ꓐꓰ ꓡ ꓕꓲ ꓗꓪ ꓠꓬ ꓥꓪ ꓚꓲ ꓛꓬ ꓬꓲ ꓕꓲ ꓟꓴ ꓣꓴ ꓔ ꓟ ꓠꓬ ꓡꓳꓹ ꓬꓰ ꓟ ꓟꓸ ꓟꓲ ꓝꓲ ꓕꓲ ꓟ ꓔꓯ ꓥꓪ ꓣꓴ ꓔ ꓟ ꓥ ꓡꓳ꓿ ꓣꓳ-ꓟ ꓕꓳ 12 ꓕꓱ ꓡꓳꓹ ꓬꓰ ꓟ ꓕꓲ ꓝꓲ ꓗꓪ ꓠꓬ ꓡꓰ ꓐꓯ ꓡꓳ꓿ 21 ꓝꓲ ꓡꓳꓹ ꓬꓰ ꓟ ꓗꓪ ꓟꓸ ꓟꓲ ꓝꓲ ꓕꓲ ꓟ ꓔꓯ ꓥꓪ ꓲ ꓖꓶ ꓠꓲꓹ ꓫꓵ ꓟꓽ ꓙꓲˍ ꓟ ꓡꓰ ꓠꓴ ꓪꓽ ꓔꓯ ꓕꓽ ꓧꓪ ꓡꓰ ꓝꓲ꓿ ꓙꓲˍ ꓟ ꓡꓰ ꓠꓴ ꓪꓽ ꓔꓯ ꓧꓪ ꓡꓰ ꓝꓲ ꓐꓯ ꓢꓲ ꓠꓲ ꓬꓲ ꓕꓲ ꓟꓴ ꓣꓴ ꓔ ꓟ ꓥ ꓡꓳ꓿ ꓕꓲ ꓟ ꓠꓬ ꓟꓸ ꓟꓲ ꓝꓲ ꓡꓳꓹ ꓬꓰ ꓟ ꓕꓲ ꓝꓲ ꓗꓪ ꓟꓽ ꓙꓲˍ ꓟ ꓗꓪ ꓐꓰ ꓠꓴ ꓪꓽ ꓔꓯ ꓕꓽ ꓧꓪ ꓡꓰ ꓝꓲ꓿ ꓙꓲˍ ꓟ ꓗꓪ ꓐꓰ ꓧꓪ ꓡꓰ ꓝꓲ꓿ ꓙꓲˍ ꓟ ꓡꓰ ꓟꓽ ꓙꓲˍ ꓟ ꓔꓯ ꓧꓪ ꓡꓰ ꓝꓲ꓿ ꓢꓳ ꓡꓰ ꓙꓲˍ ꓟ ꓡꓰ ꓟꓽ ꓙꓲˍ ꓟ ꓔꓯ ꓧꓪ ꓡꓰ ꓝꓲ꓿ ꓮ ꓡꓯ ꓕꓲ ꓗꓪ ꓠꓬ ꓣꓳ ꓝꓲ ꓓꓴ ꓒꓳ-ꓡꓳ ꓠꓬ ꓕꓲ ꓗꓪ ꓟꓲ ꓫꓵ ꓣꓳ ꓕꓲ ꓫꓵꓽ ꓠꓽ ꓗꓪ ꓠꓴ ꓪꓽ ꓔꓯ ꓗꓸ ꓧꓪ ꓡ ꓢꓴ ꓔꓯ ꓶꓼ ꓥꓳ ꓙꓰ ꓖꓶ꓾ ꓶꓼ ꓥꓳ ꓡꓰ ꓙꓰ ꓖꓶ ꓢꓲ ꓬꓲ ꓔꓯ ꓕꓽ ꓙꓱꓽ ꓐꓯ ꓡꓳ ꓟ ꓥ꓿ ꓕꓲ ꓟ ꓠꓬ ꓣꓳ ꓢꓳ ꓣꓴ ꓖꓶˍ ꓟ ꓥꓳ꓿ ꓬꓲ ꓡ ꓕꓲ ꓗꓪ ꓠꓬ ꓟꓽ ꓙꓲˍ ꓟ ꓡꓰ ꓠꓴ ꓪꓽ ꓔꓯ ꓕꓽ ꓧꓪ ꓡꓰ ꓝꓲ꓾ ꓙꓲˍ ꓟ ꓡꓰ ꓟꓽ ꓙꓲˍ ꓟ ꓔꓯ ꓧꓪ ꓡꓰ ꓝꓲ ꓐꓯ꓿ ꓮ ꓣꓳ ꓟꓸ ꓟꓲ ꓝꓲ ꓕꓲ ꓟ ꓔꓯ ꓣꓳ ꓡꓳꓸ ꓠꓬꓲ 17 ꓝꓲ ꓗꓪ ꓙꓲ-ꓢꓴ ꓡꓳꓸ ꓠꓬꓲ 17 ꓝꓲ ꓗꓪ ꓖꓲ ꓡ ꓟ ꓥ꓿ ꓣꓳ 17 ꓝꓲ ꓟꓸ ꓟꓲ ꓝꓲ ꓔꓯ ꓔ ꓢꓴ ꓐꓴ 17 ꓝꓲ ꓗꓪ ꓣꓳ ꓬꓲ ꓠꓬꓲ ꓡ꓿ ꓮ ꓡꓲ ꓕꓲ ꓣꓳ ꓔꓯ ꓟꓲ ꓟꓽ ꓙꓲˍ ꓟ ꓡꓰ ꓟꓽ ꓙꓲˍ ꓟ ꓔꓯ ꓕꓽ ꓙꓱ ꓖꓶ ꓐꓯ ꓫꓵ꓿ ꓟꓽ ꓙꓲˍ ꓟ ꓡꓰ ꓟꓽ ꓙꓲˍ ꓟ ꓡꓰ ꓕꓽ ꓙꓱ ꓖꓶ꓿ ꓞꓳ ꓤ ꓮꓽ ꓙꓵ ꓡꓳꓸ ꓐꓲ ꓡꓳ ꓫꓵꓽ ꓬꓰ ꓠꓹ ꓟ ꓓꓴꓽ ꓙꓽ ꓔ꓿ ꓞꓳ ꓤ ꓮꓽ ꓙꓵ ꓡꓳꓸ ꓐꓲ ꓠꓹ ꓟ ꓓꓴꓽ ꓙꓽ ꓔ꓿ ꓔꓴ ꓗꓪ ꓖꓶ ꓫꓵ ꓟꓽ ꓙꓲˍ ꓟ ꓔꓯ ꓕꓽ ꓚꓬꓹ ꓖꓶ ꓐꓯˍ ꓟ ꓕꓽ ꓚꓱꓹ ꓖꓶ ꓐꓯˍ ꓟ ꓕꓱ ꓟ ꓔꓯ ꓣꓳ ꓓꓴꓽ ꓙꓽ ꓠꓬꓲˍ ꓕꓯ ꓚꓱꓹ ꓖꓶˍ ꓟ ꓐꓯ ꓥꓪ꓿ ꓮ ꓔꓳ ꓗꓪ ꓠꓬ ꓖꓶ ꓥꓳ ꓗꓪ ꓠꓬ ꓣꓳ ꓙꓲ-ꓢꓴ ꓟꓳˍ ꓟ ꓐꓰ ꓕꓱ ꓡꓰ ꓮ-ꓑꓳ-ꓓꓲ-ꓓꓳ-ꓕꓰ-ꓢ ꓐꓯˍ ꓟ꓾ ꓮ-ꓑꓳ-ꓓꓲ-ꓓꓳ-ꓕꓰ-ꓢ꓿ ꓬꓲ ꓢꓲ ꓠꓬ pay back debts ꓐꓯˍ ꓟ꓿ ꓠꓴ ꓠꓬꓲ ꓟꓲ ꓠꓬ ꓣꓳ ꓮ-ꓟꓷ-ꓣꓲ-ꓗ ꓪ ꓠꓬ ꓟꓬꓽ ꓠꓬꓲ ꓠꓬ ꓣꓳ ꓙꓲ-ꓢꓴ ꓢꓯꓸ ꓟ ꓐꓰ ꓕꓱ ꓡꓰ ꓦꓲ ꓪꓴꓽˍ ꓔꓯ ꓥ ꓟꓲ ꓣꓳ ꓒꓴ ꓛꓲ ꓢꓲ ꓠꓲ ꓦ ꓪꓴꓸ ꓕꓲ ꓟ ꓕꓲ ꓟ we had to pay back our debts. ꓥ ꓣꓳ ꓦ ꓪꓴꓸ ꓕꓲ ꓟ ꓕꓲ ꓟ ꓣꓳ ꓠꓬ ꓒꓴ ꓟ ꓜꓲ ꓔꓬ ꓟ ꓥ ꓡꓳ꓿ ꓟꓳꓻ ꓓꓴ ꓪꓴꓽˍ ꓟ ꓥ ꓟꓲ ꓕꓲ ꓡꓰ ꓥꓳ꓿ ꓥ ꓚꓱꓹ ꓠꓲ ꓪꓴꓽ ꓔ ꓥꓳ ꓐꓯ ꓔ ꓠꓲ ꓣꓳ ꓦ ꓪꓴꓸ ꓕꓲ ꓟ ꓕꓲ ꓟ pay back ꓬꓲ ꓔꓬ ꓟ ꓥꓳ꓿ ꓥ ꓕꓲ ꓐꓲ ꓠꓬ ꓩꓳ ꓟ ꓔꓯ ꓡꓰ ꓮ ꓚꓱꓹ ꓠꓲ ꓪꓴꓽ ꓢꓴ ꓠꓬ ꓮ ꓓꓽ ꓪꓴꓸ ꓟ ꓡꓰ ꓫꓵ ꓥ pay back ꓥꓳ꓿ ꓮ ꓓꓽ ꓫꓵ ꓗꓪ ꓥ ꓟꓲ ꓮ-ꓟꓷ-ꓣꓲ-ꓗ ꓪ ꓠꓬ pay back ꓬꓲ ꓙꓳ ꓥ ꓐ ꓟ ꓥ꓿ ꓥ ꓝꓴꓲ ꓖꓶ ꓠꓹ ꓟ ꓝꓴꓲ ꓖꓶ ꓠꓹ ꓟ ꓙꓳ ꓮ ꓡꓲ ꓗꓪ ꓓꓴꓽ ꓙꓽ ꓠꓬꓲ ꓥ ꓟꓲ ꓠꓴ ꓕꓲ ꓫꓵꓽ ꓝꓴꓲ ꓖꓶ ꓠꓹ ꓟ ꓙꓳˍ ꓡꓳ꓿ ꓡ ꓞꓳ ꓕꓲ ꓣꓳ ꓔꓯ ꓠꓬ ꓝꓴꓲ ꓖꓶ ꓠꓹ ꓟ ꓟꓽ ꓙꓳ ꓢꓴ ꓕꓲ ꓣꓳ ꓟꓽ ꓙꓳ ꓟꓬꓽ ꓠꓬꓲ ꓠꓬ ꓥ ꓟꓬꓽ ꓠꓬꓲ ꓠꓬ ꓔꓯ ꓗꓪ ꓔꓬ ꓢꓴ ꓟꓬꓽ ꓠꓬꓲ ꓠꓬ ꓥ ꓝꓴꓲ ꓖꓶ ꓓꓴ ꓕꓲ ꓫꓵꓽ ꓕꓲ ꓫꓵꓽ ꓕꓲ ꓫꓵꓽ ꓙꓲ-ꓢꓴ ꓔꓯ ꓙꓳ ꓝꓴꓲ ꓖꓶ ꓠꓹ ꓟ ꓐꓰ ꓮ ꓡꓲ ꓖꓳ ꓫꓸ ꓪ ꓘꓶꓽ ꓟ ꓔꓯ ꓤꓲ ꓔ ꓫꓵ ꓟꓸ ꓟꓲ ꓝꓲ ꓕꓲ ꓪ ꓠꓬ ꓝꓴꓲ ꓖꓶ ꓠꓹ ꓟ ꓐꓯ ꓫꓵ꓿ ꓮ ꓓꓽ ꓕꓱ ꓟ ꓠꓬ ꓡ ꓔꓯ ꓟꓲ ꓠꓯ ꓗꓪ ꓢꓯꓸ ꓔꓬ ꓔꓯ ꓡ ꓞꓳ ꓓꓴꓽ ꓙꓽ ꓚꓱꓹ ꓥ ꓡꓳ꓿ ꓣꓳ ꓠꓬ ꓝꓴꓲ ꓖꓶ ꓠꓹ ꓡꓳ꓿ ꓮꓸ ꓫꓵ ꓗꓪ ꓟꓲ ꓝꓴꓲ ꓖꓶ ꓠꓹ ꓮ ꓡꓲ ꓗꓷ ꓬꓰ ꓥ ꓝꓴꓲ ꓖꓶ ꓠꓹ ꓓꓯ ꓟ ꓔꓯ ꓝꓴꓲ ꓖꓶ ꓠꓹ ꓐꓯ ꓫꓵ꓿ ꓖꓳ ꓐꓯ ꓥ ꓟꓲ ꓕꓱ ꓗꓪ ꓠꓬ ꓟꓸ ꓟꓲ ꓞꓲ ꓕꓱ ꓟ ꓘꓴ ꓠꓯꓸ ꓗꓪ ꓠꓬ here is a bad sense ꓐꓯ ꓟ ꓓꓴꓽ ꓙꓽ ꓚꓱꓹ ꓗꓪ ꓠꓬ ꓐꓯ ꓟ ꓥ ꓟꓽ ꓙꓲˍ ꓟ ꓕꓲ ꓒꓳꓹ ꓗꓪ ꓐꓰ ꓟꓳꓸ ꓖꓶˍ ꓟ ꓕꓲ ꓒꓳꓹ ꓗꓪ ꓐꓰ ꓤꓲꓽ ꓤꓲˍ ꓟ ꓕꓲ ꓟ ꓥ ꓡꓳ꓿ Reward them back for what they gave ꓐꓯ ꓫꓵ꓿ ꓬꓲ ꓪꓽ ꓠꓲ ꓠꓴ ꓔꓯ ꓮꓸ ꓫꓵ ꓬꓰ ꓖꓶ ꓡ ꓠꓬ ꓠꓴ ꓮꓸ ꓫꓵ ꓬꓰ ꓐꓯ ꓟ ꓬꓲ ꓢꓲ ꓥ꓿ ꓮ ꓡ ꓟꓸ ꓟꓲ ꓞꓲ ꓕꓲ ꓟ ꓠꓬ ꓮ-ꓑꓳ-ꓓꓲ-ꓓꓳ-ꓕꓰ-ꓢ ꓐꓯ ꓟ ꓠꓬ ꓬꓲ ꓪꓽ ꓠꓲ ꓠꓴ ꓪꓽ ꓔꓯ ꓮꓸ ꓫꓵ ꓬꓰ ꓖꓶ ꓡ ꓠꓬ ꓠꓴ ꓮꓸ ꓫꓵ ꓬꓰ ꓖꓶ ꓐꓯ ꓫꓵ꓿ ꓖꓳ ꓐꓯ ꓥ ꓟꓲ ꓟꓲ ꓙꓬ ꓗꓪ ꓠꓬ ꓠꓳꓸ ꓐꓯ ꓟ ꓚꓬ ꓫꓵ꓿ ꓠꓳꓸ ꓐꓯ ꓟ ꓖꓶ ꓥꓳ ꓗꓪ ꓠꓳꓸ ꓐꓯ ꓟ ꓚꓬ ꓬꓰ꓿ ꓠꓳꓸ ꓐꓯ ꓠꓬ ꓕꓽ ꓚꓱꓹ ꓖꓶ ꓐꓯ ꓫꓵ꓿ ꓥ ꓠꓴ ꓪꓽ ꓔꓯ ꓮꓸ ꓫꓵ ꓬꓰ ꓡ ꓟꓲ ꓮ ꓡꓲ ꓕꓲ ꓣꓳ ꓔꓯ ꓟꓽ ꓙꓲˍ ꓟ ꓡꓰ ꓟꓽ ꓙꓲˍ ꓟ ꓔꓯ ꓕꓽ ꓚꓱꓹ ꓖꓶ꓿ ꓠꓴ ꓔꓯ ꓟꓽ ꓙꓲˍ ꓟ ꓬꓰ ꓡ ꓔꓯ ꓟꓽ ꓙꓲˍ ꓟ ꓗꓪ ꓐꓰ ꓕꓽ ꓚꓱꓹ ꓖꓶ ꓐꓯ ꓫꓵ꓿ ꓮ ꓡꓲ ꓕꓲ ꓟ ꓠꓬ ꓮ ꓟꓲ ꓫꓵ ꓣꓳ ꓕꓲ ꓫꓵ ꓠꓽ ꓢꓳ ꓣꓴ ꓗꓷ ꓟ ꓠꓴ ꓪꓽ ꓔꓯ ꓗꓹ ꓧꓪ ꓢꓴ ꓔꓯ ꓶꓼ ꓥꓳ ꓙꓱꓽ ꓖꓶ ꓐꓯˍ ꓟ ꓖꓳ ꓗꓪ ꓛꓲ ꓡ ꓡꓳ꓿ ꓮ ꓢꓳ ꓥꓪ ꓬꓲ ꓪꓴꓸ ꓕꓲ ꓝꓲꓸ ꓗꓪ ꓬꓰ ꓠꓴ ꓪꓽ ꓠꓬ ꓧꓪ ꓖꓳ ꓓꓰ ꓕꓱ ꓟ ꓢꓯꓸ ꓔꓬ ꓟ ꓕꓲ ꓒꓳꓹ ꓗꓪ ꓐꓰ ꓪꓴ-ꓢ ꓟꓲꓽ ꓗꓪ ꓪꓴ-ꓢ ꓠꓲꓹ ꓒꓴˍ ꓟ ꓔꓲ ꓓꓴ ꓬꓰ ꓠꓹ ꓟ ꓐꓰ ꓣꓱꓽ ꓬꓰ ꓡꓯ ꓐꓯ ꓔ꓿ ꓕꓱ ꓟ ꓠꓬ ꓪꓴ-ꓢ ꓬꓲ ꓔꓲ ꓓꓴ ꓕꓱ ꓟ ꓥ ꓡꓳ꓿ ꓠꓴ ꓔꓯ ꓟꓽ ꓙꓲˍ ꓟ ꓟꓲꓽ ꓬꓲꓼ ꓡ ꓕꓯ ꓠꓴ ꓠꓬ ꓟꓽ ꓙꓲˍ ꓟ ꓗꓪ ꓐꓰ ꓕꓽ ꓚꓱꓹ ꓖꓶ ꓐꓯ ꓫꓵ꓿ ꓕꓱ ꓟ ꓔꓯ ꓣꓳ ꓡꓳꓸ ꓠꓬꓲ ꓠꓯ ꓕꓲ ꓒꓲ-ꓕꓲ ꓕꓳ ꓗꓪ ꓬꓲ ꓙꓲ-ꓢꓴ ꓡꓳꓸ ꓠꓬꓲ ꓠꓯ ꓖꓳ ꓗꓪ ꓒꓲ-ꓕꓲ ꓥ ꓟꓲ ꓐꓯˍ ꓟ ꓔꓯ ꓣꓳ ꓡꓳꓸ ꓟꓳˍ ꓕꓯ ꓕꓲ ꓒꓲ-ꓕꓲ ꓕꓳ 3 ꓕꓱ 9 ꓝꓲ ꓪ꓿ ꓟꓽ ꓙꓲˍ ꓟ ꓔꓯ ꓟꓽ ꓙꓲˍ ꓟ ꓕꓽ ꓚꓱꓹ ꓖꓶ ꓕꓲ ꓕꓳ ꓗꓪ ꓡꓯ꓿ ꓟꓽ ꓙꓲˍ ꓟ ꓔꓯ ꓟꓽ ꓙꓲˍ ꓔꓯ ꓟꓽ ꓙꓲˍ ꓟ ꓕꓽ ꓚꓱꓹ ꓖꓶ꓿ ꓟꓽ ꓚꓱꓹˍ ꓟ ꓙꓲ-ꓢꓴ ꓔꓯ ꓟꓽ ꓚꓱꓹˍ ꓟ ꓕꓽ ꓚꓱꓹ ꓡꓲ ꓖꓶ꓿ ꓬꓲ ꓔꓯ ꓠꓽ ꓶꓼ ꓥꓳꓽ ꓙꓱꓽ ꓖꓶ ꓠꓯ ꓢꓯꓼˍ ꓡꓳ꓿ ꓮ ꓡꓲ ꓐꓯ ꓠꓬ ꓠꓴ ꓪꓽ ꓔꓯ ꓘꓴ ꓔ ꓟ ꓠꓬ ꓶꓼ ꓤ ꓫꓱꓹ ꓤ ꓟꓶ ꓠꓹ ꓟ ꓑꓶꓸ ꓓꓴ ꓥ ꓡꓳ ꓐꓯ ꓫꓵ꓿ ꓪꓴ-ꓢ ꓡꓰ ꓠꓴ ꓪꓽ ꓔꓯ ꓘꓴ ꓔ ꓟ ꓕꓱ ꓟ ꓠꓬ ꓶꓼ ꓤ ꓫꓱꓹ ꓤ ꓖꓶ ꓠꓹ ꓟ ꓐꓰ ꓘꓴ ꓔ ꓟ ꓑꓶꓸ ꓓꓴ ꓠꓲ ꓠꓴ ꓔꓯ ꓟꓽ ꓙꓲˍ ꓟ ꓬꓰ-ꓢꓴ ꓔꓯ ꓠꓴ ꓠꓬ ꓟꓽ ꓙꓲˍ ꓟ ꓕꓽ ꓚꓱꓹ ꓖꓶ ꓐꓯ ꓫꓵ꓿ ꓝꓲ ꓓꓴ ꓒꓲ-ꓕꓲ ꓐꓯˍ ꓟ ꓕꓱ ꓟ ꓠꓬ ꓬꓲ ꓪꓴꓸ ꓟ ꓠꓲ ꓐꓯˍ ꓡꓳ ꓐꓯ꓿ ꓢꓲ ꓒꓽ ꓬꓰ-ꓢꓴ ꓠꓲ ꓐꓯˍ ꓟ ꓘꓶꓽ ꓫꓵꓽ ꓫꓵꓽ ꓗꓴ ꓠꓯꓸꓼ ꓗꓪ ꓬꓲ ꓪꓴꓸ ꓠꓬ ꓢꓲ ꓒꓽ ꓬꓰ-ꓢꓴ ꓠꓲ ꓐꓯˍ꓿ ꓢꓲ ꓒꓽ ꓬꓰ-ꓢꓴ ꓠꓲ ꓐꓯˍ ꓟ ꓐꓯ ꓘꓶꓽ ꓕꓱ ꓟ ꓔꓯ ꓝꓲ ꓓꓴ ꓒꓲ-ꓕꓱ ꓝꓲ ꓓꓴ ꓒꓳ-ꓡꓳ ꓐꓴ ꓣꓴ ꓢꓲ ꓠꓲ ꓮ ꓡꓲ ꓥ ꓡꓳ ꓐꓯ ꓡ꓿ ꓬꓲ ꓪꓽ ꓥ ꓟꓲ ꓕꓳ ꓐꓳˍ ꓟ ꓗꓪ ꓬꓲ ꓪꓽ ꓕꓳ ꓐꓳˍ ꓟ ꓗꓪ ꓖꓳ ꓗꓪ ꓟꓸ ꓖꓶˍ ꓟ ꓔꓯ ꓣꓳ ꓡꓳꓸ ꓟꓳˍ ꓓ ꓡꓳ꓿ ꓝꓲ ꓓꓴ ꓒꓳ-ꓡꓳ ꓥ ꓟꓲ ꓖꓳ ꓟ ꓡꓰ ꓐꓳ ꓔ꓾ ꓝꓲ ꓓꓴ ꓒꓲ-ꓕꓱ ꓥ ꓟꓲ ꓐꓳ ꓡ꓿ ꓖꓳ ꓐꓯ ꓝꓲ ꓓꓴ ꓒꓲ-ꓕꓱ ꓐꓳˍ ꓟ ꓕꓲ ꓟ ꓠꓬ ꓕꓲ ꓟ ꓪ ꓠꓬ ꓮꓸ ꓫꓵ ꓙꓰˍ ꓡꓳ ꓐꓯ ꓓ꓿ ꓮ ꓡꓳ ꓐꓯ ꓠꓬ ꓠꓴ ꓪꓽ ꓔꓯ ꓘꓴ ꓔ ꓟ ꓣꓳ ꓔꓯ ꓘꓴ ꓔ ꓟ ꓪꓴ-ꓢ ꓠꓲ ꓣꓳ ꓔꓯ ꓘꓳ-ꓡꓲ ꓟꓯ ꓫꓵ ꓕꓲ ꓣꓳ ꓕꓲ ꓣꓳ ꓔꓯ ꓪꓴ-ꓢ ꓠꓲ ꓘꓴ ꓔ ꓟ ꓙꓳˍ ꓥ꓿ ꓪꓴ-ꓢ ꓟꓲꓽ ꓗꓪ ꓣꓱꓽ ꓠꓹ ꓟ ꓪꓴ-ꓢ ꓠꓲ ꓘꓴ ꓔ ꓟ ꓙꓳˍ ꓡꓳ꓿ ꓪꓴ-ꓢ ꓬꓲ ꓮ ꓐꓲ ꓮ ꓐꓲ ꓒꓲꓼ ꓡ ꓠꓹ ꓟ ꓐꓰ ꓪꓴ-ꓢ ꓠꓲ ꓘꓴ ꓔ ꓟ ꓑꓶꓸ ꓓꓴ ꓣꓳ ꓠꓬ ꓣꓱ-ꓢ-ꓑꓳ ꓬꓰ ꓟ ꓑꓶꓸ ꓓꓴ ꓠꓲ ꓖꓬ ꓟ ꓥ ꓡꓳ꓿ ꓪꓴ-ꓢ ꓔꓯ ꓛꓳ ꓫꓬꓼ ꓪꓴ-ꓢ ꓬꓲ ꓮ ꓐꓲ ꓮ ꓟꓲ ꓒꓲꓼ ꓡ ꓟ ꓥ ꓡꓳ꓿ ꓪꓴ-ꓢ ꓔꓯ ꓗꓪ ꓠꓬ ꓡꓰ ꓐꓯ ꓡꓳ꓿ ꓘꓴ ꓔ ꓟ ꓠꓬ ꓶꓼ ꓤ ꓫꓱꓹ ꓤ ꓟꓶ ꓠꓹ ꓟ ꓑꓶꓸ ꓓꓴ ꓠꓲ ꓥ ꓡꓳ꓿ ꓶꓼ ꓤ ꓫꓱꓹ ꓤ ꓠꓬ ꓟꓴꓽ ꓗꓪ ꓗꓪ ꓶꓼ ꓤ ꓫꓱꓹ ꓤ ꓐꓰ ꓟꓲ ꓠꓯ ꓗꓪ ꓶꓼ ꓤ ꓫꓱꓹ ꓤ ꓕꓲ ꓟ ꓡꓰ ꓐꓯ ꓫꓵ꓿ ꓠꓬꓲ ꓟ ꓕꓲ ꓡꓰ ꓐꓯ ꓫꓵ ꓕꓲ ꓗꓪ ꓝꓲ ꓓꓴ ꓒꓲ-ꓕꓲ ꓐꓯ ꓟ ꓠꓴ ꓪꓽ ꓔꓯ ꓪꓴ-ꓢ ꓠꓲ ꓘꓴ ꓔ ꓡꓳ꓿ ꓟꓽ ꓙꓲˍ ꓟ ꓬꓲꓼ ꓡ ꓢꓴ ꓕꓲ ꓜꓴꓽ ꓟ ꓔꓯ ꓠꓴ ꓠꓬ ꓟꓽ ꓙꓲˍ ꓟ ꓗꓪ ꓐꓰ ꓕꓽ ꓬꓰ ꓖꓶ꓿ ꓙꓲˍ ꓟ ꓗꓪ ꓐꓰ ꓠꓴ ꓬꓰ ꓖꓶˍ ꓕꓯ ꓠꓴ ꓪꓽ ꓔꓯ ꓘꓴ ꓔ ꓟ ꓪꓴ-ꓢ ꓡꓰ ꓠꓴ ꓪꓽ ꓔꓯ ꓶꓼ ꓥꓳ ꓙꓱꓽ ꓖꓶ ꓡ ꓥꓳ꓿ ꓶꓼ ꓤ ꓫꓱꓹ ꓤ ꓖꓶ ꓡ ꓥꓳ꓿ ꓟꓴꓽ ꓗꓪ ꓗꓪ ꓶꓼ ꓤ ꓫꓱꓹ ꓤ ꓠꓬ ꓕꓲ ꓞꓲꓼ ꓕꓲ ꓑ ꓟꓽ ꓒꓬꓽ ꓡꓯ ꓟꓽ ꓒꓬꓽ ꓡꓯ ꓟ ꓶꓼ ꓤ ꓫꓱꓹ ꓤ꓿ ꓟꓲ ꓠꓯ ꓗꓪ ꓙꓳˍ ꓟ ꓶꓼ ꓤ ꓫꓱꓹ ꓤ ꓠꓬ ꓟꓲ ꓠꓯ ꓗꓪ ꓠꓴ ꓠꓬ ꓫꓵꓽ ꓥ ꓪꓴ-ꓢ ꓚꓱꓹ ꓗꓪ ꓛꓳ ꓫꓱꓽ ꓐ ꓡ ꓠꓹ ꓟ ꓐꓰ ꓪꓴ-ꓢ ꓠꓲꓹ ꓒꓴ ꓡꓰ ꓓꓴ ꓔꓲ ꓓꓴ ꓒꓲꓼ ꓡ ꓠꓹ ꓟ ꓐꓰ ꓪꓴ-ꓢ ꓠꓲ ꓖꓶ ꓙ ꓟꓳˍ ꓟ ꓙꓳˍ ꓡꓳ꓿ ꓮ ꓟ ꓥ ꓟꓲ ꓶꓼ ꓤ ꓫꓵꓹ ꓤ ꓘꓳ ꓣꓴ ꓟꓶ ꓠꓲꓹ ꓫꓵ ꓢꓴ ꓙꓳˍ꓾ ꓶꓼ ꓛꓳ ꓫꓵꓹ ꓛꓳ ꓠꓲꓹ ꓫꓵ ꓢꓴ ꓙꓳˍ꓾ ꓶꓼ ꓤ ꓫꓵꓹ ꓤ ꓠꓲ ꓪꓴꓸ ꓔꓯ ꓥ ꓟꓲ ꓪꓴ-ꓢ ꓚꓱꓹ ꓠꓯꓸꓼ ꓗꓪ ꓪꓴꓽ ꓡ ꓟꓳꓻ ꓡꓰ ꓝꓲ ꓠꓲꓹ ꓫꓵ ꓙꓳˍ꓿ ꓥ ꓣꓳ ꓤ ꓫꓵꓸ ꓤ ꓠꓲꓹ ꓐꓴ ꓔꓯ ꓶꓼ ꓛꓳ ꓫꓵꓹ ꓛꓳ ꓝꓲ ꓠꓹ ꓟ ꓐꓰ ꓣꓳ ꓠꓬ ꓕꓯ ꓥ ꓟꓲ ꓪꓽ ꓘꓴ ꓙ꓿ ꓖꓳ ꓟ ꓡꓰ ꓐꓰ ꓣꓳ ꓔꓯ ꓥ ꓟꓲ ꓪꓴ-ꓢ ꓠꓲ ꓶꓼ ꓥꓳ ꓙꓲ ꓖꓶ ꓡ ꓠꓹ ꓟ ꓐꓰ ꓶꓼ ꓤ ꓫꓵꓹ ꓤ ꓘꓳ ꓣꓴ ꓟꓶ ꓠꓹ ꓟ ꓐꓰ ꓪꓴ-ꓢ ꓡꓯꓼ ꓫꓴ ꓟꓶ ꓠꓹ ꓟ ꓐꓰ ꓠꓬ ꓠꓴ ꓔꓯ ꓟꓽ ꓙꓲ ꓟ ꓬꓰ ꓖꓶ ꓡ ꓔꓯ ꓠꓴ ꓠꓬ ꓟꓽ ꓙꓲ ꓟ ꓗꓪ ꓐꓰ ꓕꓽ ꓡꓲ ꓖꓶ ꓐꓯ ꓫꓵ꓿ ꓡ ꓝꓮꓲ ꓕꓲ ꓟ ꓠꓬ ꓞꓳ ꓤ ꓮꓽ ꓙꓵ ꓡꓳꓸ ꓐꓰ ꓡꓳ ꓫꓵꓽ ꓬꓰ ꓠꓹ ꓟ ꓓꓴꓽ ꓙꓽ ꓔ꓿ ꓕꓲ ꓟ ꓠꓬ ꓦ ꓡꓱ ꓢꓴ ꓐꓴ ꓠꓴ ꓪꓽ ꓬꓰ ꓠꓹ ꓟ ꓟꓲ ꓐꓲ ꓘꓶ ꓥꓳ꓿ ꓞꓳ ꓤ ꓐꓴ ꓮꓽ ꓙꓵ ꓢꓴ ꓐꓰ ꓡꓳꓸ ꓐꓰ ꓠꓹ ꓟ ꓠꓴ ꓪꓽ ꓓꓴꓽ ꓙꓽ ꓔ ꓐꓯ ꓟ ꓬꓲ ꓢꓲ ꓠꓬ ꓖꓶ ꓪ ꓠꓬ ꓑꓱ-ꓠꓲ-ꓳ ꓐꓯ ꓟ ꓓꓴꓽ ꓙꓽ ꓔ ꓐꓯ ꓟ ꓑꓱ-ꓠꓲ-ꓳ ꓐꓯ ꓟ ꓬꓲ ꓢꓲ ꓠꓬ to think about the ahead of time ꓐꓯ ꓫꓵ꓿ ꓠꓴ ꓬꓲꓼ ꓠꓹ ꓟ ꓐꓰ ꓟꓽ ꓬꓲꓼ ꓧꓶꓸ ꓔꓯ ꓙꓲ ꓙꓲ ꓟꓳ ꓓꓴꓽ ꓙꓽ ꓐꓯ ꓫꓵ꓿ ꓓꓴꓽ ꓙꓽ ꓖꓴ ꓔꓯ ꓢꓲ ꓡꓰ ꓢꓲ ꓠꓯ ꓫꓵ ꓥ ꓙꓲ ꓟ ꓔꓯ ꓟ ꓬꓲꓼ ꓐꓯ ꓫꓵ꓿ ꓠꓴ ꓕꓲ ꓑ ꓓꓴꓽ ꓙꓽ ꓕꓲ ꓑ ꓞꓹ ꓞꓹ ꓕꓽ ꓬꓲꓼ ꓐꓯ ꓫꓵ꓿ ꓓꓴꓽ ꓙꓽ ꓔ ꓢꓲ ꓙꓲ ꓙꓲ ꓟꓳ ꓟꓳ ꓓꓴꓽ ꓙꓽ ꓖꓴ ꓔꓯ ꓢꓲ ꓡꓰ ꓠꓴ ꓮ ꓡꓲ ꓣꓱ-ꓢꓴ-ꓑꓳ ꓬꓲ ꓠ ꓗꓹ ꓟ ꓕꓲ ꓟ ꓔꓯ ꓬꓲꓼ ꓐꓯ ꓫꓵ꓿ ꓠꓬꓲ ꓟꓲ ꓠꓴ ꓔꓯ ꓟꓽ ꓙꓲ ꓟ ꓬꓲꓼ ꓡ ꓔꓯ ꓡ ꓞꓳ ꓠꓬ ꓫꓵ ꓥ ꓣꓱ-ꓢꓴ-ꓑꓳ ꓕꓲ ꓟ ꓠꓬ ꓟꓽ ꓙꓲ ꓟ ꓛꓲ ꓛꓲ ꓬꓲ ꓠꓲ ꓫꓵ꓿ ꓮ ꓫꓵ ꓑꓳ ꓔꓯ ꓥ ꓪꓴꓸ ꓕꓲ ꓑ ꓪ ꓬꓲ ꓠꓲ ꓫꓵ꓿ ꓠꓴ ꓔꓯ ꓗꓹ ꓧꓪ ꓢꓴ ꓕꓲ ꓑ ꓪ ꓠꓴ ꓔꓯ ꓗꓹ ꓫꓵ ꓡ ꓥꓳ ꓐꓯ ꓔꓯ ꓕꓲ ꓑ ꓪ ꓫꓵ ꓥ ꓠꓴ ꓡꓰ ꓮ ꓗꓹ ꓗꓹ ꓫꓵ ꓠꓲ ꓫꓵ꓿ ꓣꓱ-ꓢꓴ-ꓑꓳ ꓓ ahead of time ꓐꓯ ꓡꓳ꓿ Careful. ꓠꓴ ꓬꓲ ꓫꓸ ꓪ ꓘꓶꓽ ꓕꓲ ꓟ ꓔꓯ ꓠꓴ ꓙꓲ ꓙꓲ ꓟꓳ ꓟꓳ ꓓꓴꓽ ꓙꓽ ꓠꓬꓲ ꓢꓲ ꓠꓲ ꓣꓱ-ꓢꓴ-ꓑꓳ ꓬꓲ ꓐꓯ ꓟ ꓔꓯ ꓔꓴ ꓗꓪ ꓝꓲ ꓓꓴ ꓒꓳ-ꓡꓳ ꓐꓯ ꓠꓲ ꓫꓵ꓿ ꓬꓲ ꓡ ꓕꓲ ꓟ ꓠꓬ ꓝꓮꓲ ꓕꓲ ꓟ ꓠꓬ ꓡꓰ ꓐꓯ ꓞꓳ ꓤ ꓮꓽ ꓙꓵ ꓡꓳꓸ ꓐꓲ ꓡꓳ ꓫꓵꓽ ꓐꓯ ꓫꓵ꓿ ꓡꓳꓸ ꓐꓲ ꓡꓳ ꓫꓵꓽ ꓐꓯ ꓟ ꓠꓬ ꓘ-ꓡꓳ-ꓢ ꓐꓯ ꓡꓳ꓿ ꓖꓴ ꓐꓯ ꓫꓵ꓿ ꓖꓴ ꓘ-ꓡꓳ-ꓢ ꓐꓯ ꓟ ꓠꓬ ꓖꓴ ꓐꓯ ꓡꓳ꓿ ꓖꓶ ꓥꓳ ꓠꓬ ꓖꓴ ꓠꓬꓲ ꓐꓯ ꓕꓲ ꓟ ꓠꓬ ꓐꓬꓴ-ꓔꓲ-ꓩꓴ꓾ ꓠꓬꓲ ꓐꓯ ꓕꓲ ꓟ ꓠꓬ ꓪꓯꓼ ꓐꓯ ꓫꓵ꓿ ꓬꓲ ꓡ ꓠꓴ ꓔꓯ ꓟꓽ ꓙꓲ ꓟ ꓬꓰ ꓡ ꓢꓴ ꓕꓲ ꓣꓳ ꓟ ꓔꓯ ꓠꓴ ꓠꓬ ꓟꓽ ꓙꓲ ꓟ ꓗꓪ ꓐꓰ ꓕꓽ ꓚꓱꓹ ꓖꓶ꓿ ꓖꓳ ꓡꓱ ꓗꓸ ꓠꓯ ꓞꓳ ꓤ ꓡꓳꓸ ꓐꓲ ꓠꓹ ꓟ ꓐꓰ ꓠꓴ ꓠꓬ ꓓꓴꓽ ꓙꓽ ꓢꓲ ꓠꓲ ꓠꓴ ꓡꓳꓸ ꓐꓲ ꓠꓹ ꓟ ꓐꓯ ꓓꓽ ꓙꓲ ꓟ ꓬꓰ ꓖꓶ ꓠꓹ ꓟ ꓥ ꓠꓬ ꓐꓬꓴ-ꓔꓲ-ꓩꓴ ꓐꓯ ꓟ ꓠꓴ ꓬꓰ ꓖꓶ ꓟ ꓕꓲ ꓟ ꓠꓬ ꓠꓲꓹ ꓑ ꓢꓴ ꓡꓳꓸ ꓟꓳ ꓔꓯ ꓡꓳꓸ ꓐꓲ ꓡ ꓠꓹ ꓟ ꓐꓰ ꓝꓮꓲ ꓕꓲ ꓟ ꓠꓬ ꓪꓯꓼ ꓠꓴ ꓬꓰ ꓟ ꓠꓬ ꓠꓴ ꓓꓴꓽ ꓙꓽ ꓙꓲ ꓕꓲ ꓟ ꓠꓬ ꓪꓴ-ꓢ ꓬꓲ ꓙꓽ ꓜꓲꓼ ꓠꓲ ꓙꓽ ꓗꓴꓸ ꓠꓲꓹ ꓕꓲ ꓟ ꓗꓪ ꓐꓰ ꓣꓱꓽ ꓣꓱꓽ ꓐ ꓡ ꓠ ꓗꓹ ꓟ ꓥ ꓡꓳ꓿ ꓣꓱꓽ ꓠ ꓗꓹ ꓡꓳ꓿ ꓪ ꓔꓯ ꓕꓱ ꓡꓱ ꓣꓱꓽ ꓠꓹ ꓟ ꓐꓰ ꓠꓬ ꓣꓳ ꓦ ꓡꓱ ꓢꓴ ꓖꓳ ꓠꓬ ꓟꓽ ꓢ ꓟ ꓟꓲ ꓥ ꓡꓳ꓿ ꓥ ꓟꓽ ꓢ ꓟ ꓟꓲ ꓥ ꓡꓳ꓿ ꓟꓸ ꓟꓲ ꓞꓲ ꓕꓲ ꓟ ꓡꓰ ꓡꓳ ꓠꓬꓲ ꓔꓯ ꓮ ꓕꓲ ꓟ ꓥꓪ ꓬꓲ ꓐ ꓡ ꓠꓹ ꓔꓯ ꓬꓲ ꓟꓽ ꓐ ꓡ ꓐꓯ ꓫꓵ꓿ ꓡ ꓞꓳ ꓠꓬ ꓬꓲ ꓟꓽ ꓐ ꓡ꓿ ꓥꓪ ꓚꓲ ꓛꓬ ꓥ ꓟꓲ ꓬꓰ ꓟꓽ ꓐ ꓡ꓾ ꓠꓴ ꓚꓲ ꓛꓬ ꓥ ꓟꓲ ꓬꓰ ꓟꓽ ꓐ ꓡ꓿ ꓮꓸ ꓫꓵ ꓐꓴ ꓓꓴ ꓠꓲ ꓥ ꓐꓯ ꓓ ꓡ ꓞꓳ ꓐꓯˍ ꓟ ꓠꓬ ꓢꓲꓽ ꓧꓪꓽ ꓗꓪ ꓐꓰ ꓢꓯꓸ ꓔꓬ ꓬꓰ ꓟꓽ ꓐꓴ ꓓꓴ ꓠꓲ ꓬꓰ ꓟꓽ ꓐ ꓡ꓿ ꓖꓳ ꓐꓯ ꓥ ꓟꓲ ꓬꓰ ꓐ ꓡ ꓟ ꓠꓬ ꓮ ꓡꓲ ꓕꓲ ꓒꓳꓹ ꓗꓪ ꓐꓰ ꓬꓰ ꓐ ꓡ ꓡꓳ ꓐꓯ ꓓ꓿ ꓪꓴ-ꓢ ꓬꓲ ꓐꓯ ꓘꓶ ꓔꓯ ꓜꓲ ꓜꓲ ꓟꓳꓻ ꓟꓳꓻ ꓬꓲ ꓠꓬꓲ ꓓꓴꓽ ꓙꓽ ꓖꓪ ꓠꓬꓲ ꓢꓲ ꓠꓲ ꓢꓯꓸ ꓔꓬ ꓕꓯ ꓬꓲ ꓐ ꓡ ꓡꓳ ꓐꓯ꓿ ꓪꓴ-ꓢ ꓐꓯ ꓘꓶ ꓔꓯ ꓮ ꓪꓴ-ꓢ ꓐꓯ ꓘꓶ ꓠꓬ ꓠꓲꓸ ꓑ ꓡ ꓞꓳ ꓗꓪ ꓐꓰ ꓟꓷꓽ ꓠꓷꓹ ꓝꓸ ꓟ ꓫꓸ ꓪ ꓘꓶ ꓠꓬ ꓠꓬꓲ ꓟꓲ ꓟ ꓦꓬꓼ ꓠꓬꓲ ꓗꓪ ꓠꓬ ꓟꓽ ꓙꓳ ꓐꓯ꓿ ꓟꓷꓽ ꓠꓷꓹ ꓝꓸ ꓟ ꓠꓬ ꓮ ꓡꓲ ꓗꓪ ꓙꓳˍ ꓡꓳ ꓐꓯ ꓓ꓿ ꓫꓬꓹ ꓔꓴ ꓘꓴ ꓠꓯꓸꓼ ꓗꓪ ꓠꓬ ꓙꓳˍ ꓡꓳ꓿ ꓮꓸ ꓫꓵ ꓑꓶꓸ ꓓꓴ ꓐꓯ ꓓ ꓘꓶꓽ ꓫꓵꓽ ꓡꓴ ꓗꓪ ꓐꓯˍ ꓟ ꓐꓯ ꓘꓶ ꓮꓽ ꓙꓵ ꓡꓰ ꓠꓬ ꓘꓶꓽ ꓫꓵꓽ ꓫꓵꓽ ꓗꓪ ꓒꓲꓼ ꓡ ꓡꓳ꓿ ꓘꓶꓽ ꓫꓵꓽ ꓫꓵꓽ ꓗꓪ ꓐꓯˍ ꓟ ꓕꓲ ꓟ ꓮꓽ ꓙꓵ ꓡꓰ ꓠꓬ ꓠꓬꓲꓸ ꓟꓲ ꓗꓪ ꓒꓲꓼ ꓡ ꓥꓳ ꓐꓯ ꓫꓵ꓿ Future revelation ꓗꓪ ꓠꓴ ꓪꓽ ꓬꓲ ꓠꓬꓲ ꓟꓳꓸ ꓡꓳ ꓕꓴ ꓗꓪ ꓒꓲꓼ ꓡ ꓠ ꓗꓹ ꓟ ꓮꓽ ꓙꓵ ꓡꓰ ꓕꓲ ꓟ ꓕꓲ ꓟ ꓟꓳꓸ ꓖꓳ ꓓꓳ꓿ ꓬꓲ ꓫꓵꓽ ꓛꓲ ꓡ ꓬꓲ-ꓢꓷ-ꓘꓰꓼ 38 39 ꓮꓽ ꓙꓵ ꓬꓲ ꓠꓬꓲ ꓒꓲꓼ ꓡ ꓠꓹ ꓟ ꓖꓳ ꓗꓪ ꓮꓽ ꓙꓵ ꓡꓰ ꓟꓳꓸ ꓖꓶ ꓔ ꓫꓵ꓿ ꓓ-ꓠꓲ-ꓡꓲ ꓕꓳ ꓖꓳ ꓗꓪ ꓠꓬ ꓮꓽ ꓙꓵ ꓟꓳꓸ ꓖꓶ ꓔ ꓒꓲꓼ ꓡ ꓠ ꓗꓹ ꓟ ꓦꓬꓼ ꓠꓬꓲ ꓗꓪ ꓮ ꓡꓲ ꓥ ꓢꓲ ꓒꓽ ꓬꓰ-ꓢꓴ ꓟꓸ ꓔꓲ ꓕꓳ ꓗꓪ ꓥ ꓟꓲ ꓠꓴ ꓢꓲ ꓒꓽ ꓬꓰ-ꓢꓴ ꓡꓰ ꓟꓸ ꓟ ꓒꓲꓼ ꓡ ꓠ ꓗꓹ ꓟ ꓥꓪ ꓐꓳ ꓓꓴ ꓠꓲ ꓒꓲꓼ ꓡ ꓠ ꓗꓹ ꓟ ꓮꓽ ꓙꓵ ꓙꓳˍ ꓡꓳ꓿ ꓫꓬꓹ ꓕꓳ ꓶ ꓠꓯꓸꓼ ꓗꓪ ꓒꓲꓼ ꓗꓹ ꓟ ꓥ ꓟꓲ ꓮꓽ ꓙꓵ ꓙꓳˍ ꓡꓳ꓿ ꓡꓯꓸ ꓫꓵ ꓥ ꓟꓲ ꓮꓽ ꓙꓵ ꓙꓳˍ ꓡꓳ ꓐꓯ ꓫꓵ꓿ ꓑ-ꓣ-ꓢꓯ ꓮ ꓟꓴ ꓗꓪ ꓥ ꓟꓲ ꓣꓳ ꓮ ꓡꓲ ꓕꓲ ꓒꓳꓹ ꓗꓪ ꓐꓰ ꓢꓯꓸ ꓔꓬ ꓠ ꓗꓹ ꓐ ꓮ ꓡꓲ ꓣꓱꓽ ꓠ ꓗꓹ ꓐ ꓕꓲ ꓟ ꓮꓽ ꓙꓵ ꓙꓳˍ ꓡꓳ꓿ ꓥꓪ ꓐꓳ ꓓꓴ ꓠꓲ ꓔꓴ ꓗꓪ ꓝꓲ ꓓꓴ ꓒꓳ-ꓡꓳ ꓐꓯ ꓠꓲꓹ ꓫꓵ ꓟ ꓠꓬ ꓠꓬꓲ ꓟꓲ ꓦ ꓡꓱ ꓢꓴ ꓠꓴ ꓥꓪ ꓮꓽ ꓘꓶꓸ ꓬꓲꓼ ꓫꓪ ꓡꓳ꓿ ꓖꓳ ꓐꓯ ꓥ ꓟꓲ ꓖꓳ ꓡꓱ ꓢꓯꓼ ꓕꓴ ꓐꓯ ꓫꓵ꓿ ꓪꓴ-ꓢ ꓠꓲꓹ ꓒꓴˍ ꓟ ꓔꓲ ꓓꓴ ꓒꓲꓼ ꓡ ꓠꓹ ꓟ ꓐꓰ ꓖꓳ ꓡꓱ ꓢꓯꓼ ꓕꓴ ꓐꓯ ꓢꓲ ꓠꓲ ꓟꓸ ꓟꓲ ꓞꓲ ꓞꓲ ꓫꓵꓽ ꓝꓲ ꓗꓪ ꓓꓳꓽ ꓟ ꓖꓶˍ ꓡꓳ꓿ ꓝꓮꓲ ꓕꓲ ꓟ ꓪꓽ ꓣꓱꓽ ꓡꓳ ꓠꓬꓲ ꓡ ꓞꓲ ꓠꓬꓲ ꓝꓲ ꓗꓪ ꓢꓳꓸ ꓤ ꓮꓽ ꓙꓵˍ ꓐꓰ ꓧꓳꓹ ꓡꓯꓽ ꓘꓳ ꓠꓹ ꓟ ꓬꓲ ꓐ ꓡ ꓕ ꓑꓳꓸ ꓬꓲ ꓐꓯ ꓫꓵ꓿ ꓟꓸ ꓟꓲ ꓝꓲ ꓓꓴ ꓟ ꓔꓯ ꓙꓲ ꓓꓴ ꓙꓽ ꓠꓬꓲ ꓥ꓿ ꓬꓲ ꓐ ꓡ ꓕ ꓑꓳꓸ ꓬꓲ ꓐꓯ ꓫꓵ꓿ ꓮ ꓕꓯ ꓐꓰ ꓬꓲ ꓟ ꓐꓯ ꓫꓵ ꓠꓬ ꓬꓲ ꓐ ꓡ ꓕ ꓑꓳꓸ ꓬꓲ ꓐꓯ ꓫꓵ꓿ ꓬꓲ ꓢꓲ ꓠꓬ if possible ꓧꓪ ꓒꓴ ꓫꓵ ꓟ ꓠꓬ ꓒꓲ ꓠꓽ ꓬꓲ ꓐꓯ ꓫꓵ꓿ As far as it depends on you ꓕꓲ ꓫꓵ ꓥꓳ꓿ If possible ꓐꓯ ꓕꓲ ꓡꓰ ꓠꓴ ꓬꓲ ꓐ ꓡ ꓕ ꓑꓳꓸ ꓧꓳꓹ ꓡꓯꓽ ꓘꓳˍ ꓟ ꓗꓪ ꓮꓽ ꓘꓶꓸ ꓢꓯꓼ ꓕꓴ ꓢꓲ ꓠꓲ ꓧꓳꓹ ꓡꓯꓽ ꓘꓳ ꓐꓯ ꓫꓵ꓿ ꓬꓲ ꓠꓽ ꓕꓲ ꓗꓪ ꓠꓬ ꓮꓸ ꓫꓵ ꓥ ꓡꓳ꓿ This command recognize that conflict is something unavoidable. Conflict ꓐꓯˍ ꓟ ꓠꓬ ꓐꓯ ꓡꓯꓽ ꓘꓳˍ ꓟ ꓢꓰꓼ ꓡꓯꓽ ꓘꓳˍ ꓟ ꓠꓬ ꓙꓳˍ ꓡꓳ ꓐꓯ ꓫꓵ꓿ ꓥ ꓘꓴ ꓞꓳ ꓘꓴ ꓠꓯꓸ ꓗꓪ ꓟ ꓟꓲ ꓓꓽ ꓗ ꓧꓪ ꓐꓯ ꓡꓯꓽ ꓘꓳˍ ꓟ ꓢꓰꓼ ꓡꓯꓽ ꓘꓳˍ ꓟ ꓟꓲ ꓙꓳˍ ꓡꓳ ꓐꓯ ꓫꓵ꓿ ꓮ ꓕꓯ ꓥ ꓟꓲ ꓧꓳꓹ ꓡꓯꓽ ꓘꓳˍ ꓟ ꓟꓽ ꓙꓳˍ ꓐꓯ ꓫꓵ꓿ ꓝꓲ ꓓꓴ ꓒꓳ-ꓡꓳ ꓐꓯ ꓠꓯꓹ ꓫꓵ ꓟ ꓖꓳ ꓟ ꓠꓬ ꓙꓳˍ ꓥꓳ ꓐꓯ ꓫꓵ꓿ ꓮ ꓡꓲ ꓙꓳˍ ꓥ ꓟꓲ ꓠꓴ ꓠꓬ ꓮ ꓡꓲ ꓐ ꓡ ꓮ ꓡꓲ ꓡꓳꓸ ꓠꓬꓲ ꓢꓲ ꓠꓲ ꓧꓳꓹ ꓡꓯꓼ ꓧꓳ ꓐꓯ ꓫꓵ ꓢꓲ ꓒꓳ-ꓡꓳ ꓐꓯ ꓟ ꓠꓬ ꓧꓳꓹ ꓡꓯꓼ ꓧꓳ ꓢꓲ ꓠꓲ ꓬꓲ ꓘꓳ-ꓩ-ꓡꓲ ꓐꓯ ꓟ ꓠꓬ ꓡ ꓞꓳ ꓐꓯ ꓟ ꓡ ꓞꓳ ꓒꓲꓼ ꓡ ꓕꓯ ꓟꓲ ꓠꓯ ꓗꓪ ꓡ ꓞꓳ ꓒꓲꓼ ꓡ ꓕꓯ ꓘꓳ-ꓩ-ꓡꓲ ꓙꓳ ꓡ ꓫꓵ ꓐꓯ ꓡ ꓬꓲ ꓚꓰ ꓪꓴꓸ ꓕꓽ ꓡꓰ ꓮ ꓓꓯꓹ ꓬꓲ ꓪꓽ ꓤ ꓠꓲ ꓠꓬꓲ ꓫꓵ ꓮ ꓡꓲ ꓥ ꓮ ꓐꓯ ꓐꓰ ꓗꓷ ꓘꓳ-ꓩ-ꓡꓲ ꓓꓽ ꓟ ꓗꓷ ꓢꓲ ꓠꓬ ꓫꓵ ꓥ ꓬꓲ ꓠꓬꓲ ꓤ ꓡꓯ ꓢꓰꓽ ꓩꓴ ꓡ ꓟ ꓫꓵ ꓫꓵ ꓬꓲ ꓪꓴꓸ ꓡ ꓞꓳ ꓠꓬ ꓫꓵꓻ ꓠꓹ ꓟ ꓐꓰ ꓪꓴꓽ ꓗꓪ ꓐꓰ ꓬꓲ ꓪꓴꓸ ꓔꓴ ꓡ ꓡꓳ꓿ ꓘꓳ-ꓩ-ꓡꓲ ꓙꓳˍ ꓠꓬꓲ ꓣꓳ ꓠꓬ ꓔꓯ ꓡꓰ ꓠꓬꓲ ꓣꓳ ꓟ ꓘꓳ-ꓩ-ꓡꓲ ꓗꓷ ꓣꓳ ꓡꓯ ꓢꓰꓼ ꓡꓯ ꓧꓳ ꓓꓴ ꓢ ꓣꓳ ꓠꓬ ꓡꓯ ꓢ ꓫꓵ꓾ ꓡꓲ ꓣꓳ ꓠꓬ ꓡꓯ ꓡꓲ ꓫꓵ꓾ ꓥꓪ ꓠꓬ ꓡꓯ ꓥꓪ ꓫꓵ ꓕꓲ ꓗꓷ ꓬꓰ ꓡꓳ꓿ ꓡ ꓞꓳ ꓠꓬ ꓗꓷ ꓐꓯ ꓥ ꓟꓲ ꓢꓲ ꓒꓽ ꓬꓰ-ꓢꓴ ꓡ ꓢꓲ ꓠꓬꓲ ꓬꓴ-ꓓ ꓟ ꓟ ꓗꓪ ꓐꓰ ꓢꓲ ꓒꓽ ꓬꓰ-ꓢꓴ ꓬꓲ ꓮ ꓐꓲ ꓮ ꓟꓲ ꓒꓲꓼ ꓡ ꓢꓴ ꓕꓲ ꓣꓳ ꓕꓲ ꓣꓳ ꓠꓬ if possible ꓒꓬꓱꓼ ꓠꓽ ꓬꓲ ꓐꓯ ꓫꓵ ꓮ ꓗꓷ ꓢꓯꓼ ꓕꓴ ꓢꓲ ꓠꓲ ꓧꓳꓹ ꓡꓯꓽ ꓧꓳ ꓐꓯ ꓫꓵ ꓧꓳꓹ ꓡꓯꓽ ꓧꓳ꓿ ꓖꓳ ꓡꓱ ꓧꓳꓹ ꓡꓯꓽ ꓧꓳ ꓐ ꓡ ꓠꓹ ꓟ ꓐꓰ ꓠꓬ ꓟꓸ ꓒ ꓕꓲ ꓣꓳ ꓠꓲ ꓘꓳ-ꓟꓯ-ꓕꓲ ꓗꓪ ꓡꓰ ꓐꓯ ꓡꓳ ꓓꓴ ꓗꓪ ꓬꓲ ꓡꓳ ꓠꓬꓲ ꓠꓯ we must be willing to admit our wrongs. ꓣꓳ ꓥꓳꓽ ꓬꓰ ꓟ ꓕꓲ ꓟ ꓔꓯ ꓣꓳ ꓠꓬ ꓥꓪ ꓥꓳꓽ ꓬꓰ ꓥꓪ ꓛ ꓡꓱ ꓐꓯ ꓟ ꓐꓯ ꓗꓴ ꓐ ꓡ ꓝꓲ ꓟꓽ ꓡꓶ ꓪ ꓙꓳ꓿ ꓕꓲ ꓐꓲ ꓠꓬ ꓟꓽ ꓐꓯ ꓠꓲꓹ ꓫꓵ ꓠꓯ ꓥꓳꓽ ꓡꓰ ꓥꓳꓽ ꓡꓰ ꓟꓽ ꓐꓯ ꓠꓲꓹ ꓫꓵ ꓥꓳꓽ ꓐꓯ ꓟ ꓔꓯ ꓐꓯ ꓗꓴ ꓐ ꓡ ꓝꓲ꓿ ꓠꓬꓲ ꓟ ꓕꓲ ꓟ ꓠꓬ to apologize ꓥꓪ ꓛ ꓡꓱ ꓐꓯ ꓟ ꓔꓯ ꓐꓯ ꓗꓴ ꓝꓲ꓿ ꓝꓮꓲ ꓕꓲ ꓟ ꓠꓬ to make things right and to forgive ꓐꓯ ꓟ ꓡꓳꓹ ꓬꓰ ꓟ ꓕꓲ ꓟ ꓙꓳ ꓡꓳ꓿ ꓬꓲ ꓪꓽ ꓠꓲ ꓛ ꓡꓱ ꓥꓳꓽ ꓡꓱ ꓐꓯ ꓔꓯ ꓠꓴ ꓠꓬ ꓫꓵꓽ ꓥ ꓖꓽ ꓖꓶ ꓡꓯꓽ ꓧꓳ ꓐꓯ ꓫꓵ꓿ ꓪꓴꓸ ꓡꓰ ꓕꓽ ꓢꓯꓸ ꓡꓰ ꓧꓳꓹ ꓡꓯꓽ ꓧꓳ ꓐ ꓡ ꓥ ꓐꓯ ꓫꓵ꓿ ꓡ ꓞꓳ ꓕꓲ ꓟ ꓧꓳꓹ ꓡꓯꓽ ꓧꓳ ꓐ ꓡ ꓠꓹ ꓟ ꓐꓰ ꓠꓬ ꓕꓲ ꓣꓳ ꓛꓳ ꓕꓲ ꓣꓳ ꓮ ꓫꓵ ꓥ ꓥꓪ ꓠꓬ ꓛ ꓡꓱ ꓠꓴ ꓠꓬ ꓛ ꓡꓱ ꓐꓯ ꓡꓯꓽ ꓧꓳ ꓢꓲ ꓠꓲ ꓖꓽ ꓖꓶ ꓡꓯꓽ ꓧꓳ ꓠꓴ ꓠꓲꓹ ꓗꓪ ꓐꓰ ꓖꓽ ꓖꓶ ꓡꓯꓽ ꓧꓳ ꓕꓽ ꓢꓯꓸ ꓡꓰ ꓣꓳ ꓠꓬ ꓧꓳꓹ ꓡꓯꓽ ꓧꓳ ꓟ ꓗꓪ ꓣꓱꓽ ꓐ ꓡ ꓡꓳ꓿ ꓖꓽ ꓖꓶ ꓡꓯꓽ ꓧꓳ ꓟ ꓙꓳ ꓕꓯ ꓠꓬ ꓧꓳꓹ ꓡꓯꓽ ꓧꓳ ꓟ ꓐ ꓡ ꓐꓯ ꓫꓵ꓿ ꓝꓲ ꓓꓴ ꓒꓳ-ꓡꓳ ꓐꓯ ꓟ ꓠꓬ ꓝꓲ ꓓꓴ ꓒꓳ-ꓡꓳ ꓐꓯ ꓟ ꓔꓴ ꓗꓪ ꓢꓴ ꓐꓯ ꓡꓳ꓿ ꓠꓴ ꓪꓽ ꓘꓴ ꓠꓯꓸꓼ ꓗꓪ ꓘꓳ-ꓩ-ꓡꓲ ꓥ ꓟꓲ ꓙꓳ ꓡ ꓥꓳ ꓐꓯ ꓡꓯꓽ ꓧꓳ ꓓꓴ ꓢꓰꓼ ꓡꓯꓽ ꓧꓳ ꓓꓴ ꓥ ꓟꓲ ꓙꓳ ꓡ ꓥꓳ꓿ ꓗꓷ ꓐꓯ ꓥ ꓟꓲ ꓒꓬꓱꓼ ꓠꓽ ꓬꓲ ꓠꓴ ꓠꓴ ꓪꓽ ꓙꓲ-ꓢꓴ ꓧꓳꓹ ꓡꓯꓽ ꓧꓳ ꓐꓯ ꓛꓲ ꓦ ꓡꓰ ꓢꓴ ꓣꓳ-ꓟ ꓗꓪ ꓔꓬ ꓟ ꓦ ꓡꓰ ꓢꓴ ꓔꓯ ꓐꓯ ꓖꓶ ꓡ ꓠꓬꓲ ꓟꓲ ꓕꓲ ꓟ ꓠꓬ ꓣꓳ ꓘꓳ ꓢꓴ ꓗꓪ ꓔꓬ ꓟ ꓬꓲꓼ ꓤ ꓠꓬꓲ ꓤ ꓐꓴ ꓔꓯ ꓥ ꓟꓲ ꓐꓯ ꓔꓬ ꓟ ꓥ ꓡꓳ꓿ ꓣꓳ ꓙꓲ-ꓢꓴ ꓮ ꓡꓲ ꓐ ꓡ ꓡꓰ ꓧꓳꓹ ꓡꓯꓽ ꓧꓳ ꓢꓲ ꓠꓲ ꓪꓴ-ꓢ ꓟꓲ ꓗꓪ ꓣꓱꓽ ꓦꓲ ꓠꓽ ꓗ ꓡꓳ꓿ ꓔꓴ ꓪ ꓠꓬ the best way to conquer enemy is with the weapon of love. ꓠꓴ ꓠꓲꓹ ꓗꓪ ꓐꓰ ꓟꓽ ꓬꓰ ꓕꓯ ꓠꓬ ꓮ ꓡꓲ ꓥ ꓟꓲ ꓟꓽ ꓧꓪꓸ ꓡꓰ ꓐꓯ ꓫꓵ꓿ ꓠꓴ ꓠꓲꓹ ꓗꓪ ꓐꓰ ꓮ ꓡꓲ ꓧꓪꓸ ꓡꓰ ꓐ ꓡ ꓡꓳ꓿ ꓡ ꓞꓳ ꓤ ꓮꓽ ꓙꓵ ꓐꓰ ꓧꓳꓹ ꓡꓯꓽ ꓘꓳ ꓠꓹ ꓟ ꓐꓰ ꓶ ꓠꓬ ꓬꓳ ꓮ ꓡꓲ ꓐ ꓡ ꓡꓰ ꓮ ꓡꓲ ꓬꓲ ꓐ ꓡ ꓡꓰ ꓕ ꓑꓳ ꓬꓲ ꓐꓯ ꓢꓲ ꓠꓲ ꓟꓸ ꓟꓲ ꓝꓲ ꓬꓲ ꓝꓲ ꓗꓪ ꓟꓸ ꓖꓶ ꓓ ꓡꓳ꓿ ꓝꓲ ꓗꓴ ꓝꓲ ꓗꓪ ꓬꓲ ꓡꓳ ꓠꓬꓲ ꓠꓯ ꓝꓮꓲ ꓕꓲ ꓟ ꓠꓲꓹ ꓠꓴ ꓟ ꓐꓴ ꓐꓯ ꓫꓵ꓿ ꓠꓲꓹ ꓠꓴ ꓟ ꓐꓴ ꓐꓯ ꓡ ꓝꓲ ꓓꓴ ꓒꓳ-ꓡꓳ ꓠꓬ ꓥꓪ ꓠꓲꓹ ꓠꓴ ꓢꓴ ꓐꓴ ꓘꓳ ꓞꓳ ꓢꓲ ꓤ ꓐꓴ ꓣꓳ-ꓟ ꓗꓪ ꓔꓬ ꓟ ꓘꓳ ꓞꓳ ꓢꓲ ꓤ ꓐꓴ ꓚꓲ ꓛꓬ ꓡꓰ ꓪꓽ ꓛꓴ ꓕꓽ ꓚꓱꓹ ꓣꓳ꓿ ꓪꓽ ꓛꓴ ꓕꓽ ꓚꓱꓹ ꓢꓲ ꓒꓽ ꓦꓶ ꓠꓲꓹ ꓔꓯ ꓙꓲ ꓖꓶ ꓐꓯ ꓫꓵ꓿ ꓙꓲ ꓖꓶ ꓐꓯ ꓫꓵ ꓥ꓿ ꓢꓲ ꓒꓽ ꓦꓶ ꓠꓲꓹ ꓙꓲ ꓖꓶ ꓮ ꓡꓳ ꓐꓯ ꓠꓬ ꓕꓳ ꓶ ꓗꓪ ꓢꓲ ꓒꓽ ꓡꓰ ꓪꓽ ꓛꓴ ꓚꓬꓹ ꓟ ꓠꓬ ꓥꓪ ꓔꓯ ꓟ ꓥ ꓡꓳ꓿ ꓪꓽ ꓛꓴ ꓚꓬꓹ ꓟ ꓥꓪ ꓠꓽ ꓚꓱꓹ ꓖꓶ ꓥꓳ ꓐꓯ ꓡꓳ ꓐꓰ ꓐꓳ ꓔ ꓡꓳ꓿ ꓮꓽ ꓢꓳ ꓚꓱꓹ ꓖꓶ ꓡꓳ ꓐꓯ ꓟ ꓠꓬ ꓖꓶ ꓥꓳ ꓗꓪ ꓥꓳ ꓗꓪ ꓤꓲ ꓔ pay back debts ꓚꓱꓹ ꓖꓶ ꓡꓳ꓿ ꓠꓽ ꓠꓴ ꓪꓽ ꓬꓲ ꓟꓽ ꓛꓲ ꓐꓯ ꓫꓵ꓿ ꓮ ꓟꓶ ꓠꓬ ꓠꓴ ꓪꓽ ꓔꓯ ꓟꓽ ꓙꓲ ꓟ ꓬꓲ ꓡ ꓢꓴ ꓕꓲ ꓣꓳ ꓟ ꓔꓯ ꓠꓴ ꓪꓽ ꓠꓬ ꓟꓽ ꓙꓲ ꓟ ꓗꓪ ꓐꓰ ꓠꓴ ꓪꓽ ꓪꓽ ꓛꓴ ꓕꓽ ꓚꓱꓹ ꓐꓯ ꓫꓵ꓿ ꓮꓸ ꓫꓵ ꓑꓶꓸ ꓓꓴ ꓠꓴ ꓪꓽ ꓛꓴ ꓕꓽ ꓚꓱꓹ ꓐꓯ ꓟ ꓬꓲ ꓢꓲ ꓠꓬ ꓕꓲ ꓢꓲ ꓒꓽ ꓠꓬ ꓡꓰ ꓐꓯ ꓢꓲ ꓒꓽ ꓦꓶ ꓠꓲꓹ ꓔꓯ ꓙꓲ ꓖꓶ ꓠꓬꓲ ꓖꓴ ꓙꓲ ꓖꓶ ꓐꓯ ꓫꓵ꓿ ꓠꓴ ꓠꓬꓲ ꓖꓴ ꓕꓲ ꓟ ꓔꓯ ꓪꓴ-ꓢ ꓔꓯ ꓠꓬꓲ ꓖꓴ ꓖꓶ ꓢꓲ ꓠꓲ ꓪꓴ-ꓢ ꓔꓯ ꓬꓲ ꓝꓲ ꓐꓯ ꓫꓵ꓿ ꓠꓴ ꓬꓲ ꓟꓽ ꓛꓲ ꓐꓯ ꓫꓵ꓿ ꓬꓲ ꓢꓲ ꓠꓬ ꓪꓴ-ꓢ ꓔꓯ ꓦꓶ ꓠꓲꓹ ꓕꓲ ꓟ ꓔꓯ ꓪꓴ-ꓢ ꓔꓯ ꓙꓲ ꓖꓶ ꓮ ꓡꓳ ꓐꓯ ꓠꓬ ꓕꓳ ꓗꓪ ꓕꓳ ꓕꓲ ꓟ ꓠꓬ ꓝꓲ ꓓꓴ ꓒꓳ-ꓡꓳ ꓐꓯ ꓠꓲꓹ ꓫꓵ ꓟ ꓕꓲ ꓟ ꓠꓬ ꓮ ꓡꓳ ꓗꓪ ꓠꓲ ꓐꓳ ꓔ ꓡꓳ ꓡ ꓓꓲ-ꓕꓲ-ꓣꓳ-ꓠꓲ-ꓟꓲ ꓙꓲ ꓗ ꓐꓯ ꓟ ꓕꓳ ꓗꓪ ꓐꓳ ꓔ ꓟ ꓐꓯ ꓘꓶ ꓕꓲ ꓟ ꓔꓯ ꓣꓴ ꓢꓲ ꓠꓲ ꓖꓳ ꓗꓪ ꓐꓳ ꓔ ꓡꓳ꓿ ꓕꓳ ꓗꓪ ꓐꓳ ꓔ ꓙꓲ ꓗ ꓐꓯ ꓟ ꓕꓳ ꓗꓪ ꓘꓶꓽ ꓫꓵꓽ ꓡꓳ ꓗꓪ ꓐꓳ ꓔ ꓟ ꓐꓯ ꓘꓶ ꓔꓯ ꓣꓴ ꓢꓲ ꓠꓲ ꓝꓲ ꓓꓴ ꓒꓳ-ꓡꓳ ꓠꓬ ꓕꓲ ꓟ ꓔꓯ ꓟꓸ ꓖꓶ ꓡꓳ꓿ ꓮ ꓡꓲ ꓐꓯ ꓡꓳ ꓐꓯ ꓡ ꓢꓲ ꓒꓽ ꓡꓰ ꓪꓽ ꓛꓴ ꓙꓲ ꓟ ꓠꓬ ꓥꓪ ꓔꓯ ꓟ ꓥ ꓡꓳ ꓐꓯ ꓫꓵ꓿ ꓠꓴ ꓪꓽ ꓬꓲ ꓟꓽ ꓛꓲ ꓡ ꓞꓳ ꓠꓬ ꓫꓵꓽ ꓥ ꓣꓳ ꓮ ꓘꓶ ꓬꓲ ꓠꓲ ꓫꓵꓽ ꓥ꓿ ꓥꓪ ꓬꓲ ꓔꓯ ꓜꓳꓽ ꓥꓪ ꓥꓪ ꓬꓲ ꓔꓯ ꓢꓲ ꓟ ꓮ ꓡꓲ ꓐꓯ ꓟ ꓥꓪ ꓬꓲ ꓛꓲ ꓥꓪ ꓢꓲ ꓓꓴ ꓙꓽ ꓢꓴ ꓮ ꓘꓶ ꓠꓬ ꓬꓲ ꓟꓽ ꓒꓲꓸ ꓗꓪ ꓥ ꓟꓲ ꓬꓲ ꓖꓶ ꓢꓴ ꓥ ꓟꓲ ꓮ ꓘꓶ ꓙꓳ꓿ ꓬꓲ ꓫꓬꓹ ꓕꓳ ꓗꓪ ꓡꓰ ꓐꓯ ꓖꓶ ꓓ ꓪꓴ-ꓢ ꓔꓯ ꓙꓲ ꓖꓶ ꓠꓬꓲ ꓖꓴ ꓙꓲ ꓖꓶ ꓪꓴ-ꓢ ꓟꓲꓽ ꓬꓰ ꓟ ꓗꓪ ꓓꓽ ꓖꓼ ꓓꓽ ꓧꓪ ꓓꓽ ꓪꓴ-ꓢ ꓬꓲꓼ ꓬꓰ ꓟ ꓟꓲꓽ ꓗꓪ ꓠꓴ ꓬꓲ ꓟꓽ ꓛꓵ ꓐꓯ ꓫꓵ꓿ ꓪꓴ-ꓢ ꓔꓯ ꓠꓬꓲ ꓖꓴ ꓖꓶ ꓢꓲ ꓠꓲ ꓪꓴ-ꓢ ꓔꓯ ꓬꓲ ꓝꓲ ꓪꓴ-ꓢ ꓠꓯꓹ ꓫꓵ ꓥ ꓥꓪ ꓠꓽ ꓙꓲ ꓖꓶ ꓥꓳ ꓐꓯ ꓡꓳ ꓐꓰ ꓐꓳ ꓔ ꓡꓳ ꓐꓯ ꓫꓵ꓿ ꓣꓲ-ꓪꓯꓸ ꓐꓯ ꓟ ꓕꓲ ꓟ ꓠꓬ ꓣꓲ-ꓪꓯꓸ ꓐꓯ ꓟ ꓥꓳ ꓕꓲ ꓟ ꓥꓳ ꓟ ꓥ꓿ ꓮ ꓢꓴ ꓐꓯ ꓟ ꓪꓽ ꓛꓴ ꓛꓲ ꓟ ꓣꓲ-ꓪꓯꓸ ꓕꓲ ꓟ ꓬꓲ ꓢꓲ ꓠꓬ to inflict pain or injury in return for an injury received ꓐꓯ꓿ ꓠꓴ ꓠꓻ ꓓꓴ ꓘꓳ ꓣꓴ ꓟꓶˍ ꓟ ꓑꓶꓸ ꓓꓴ ꓠꓲ ꓬꓲ ꓔꓯ ꓥ ꓟꓲ ꓠꓻ ꓓꓴ ꓕꓲ ꓟ ꓕꓲ ꓡꓰ ꓗꓷ ꓠꓹ ꓟ ꓐꓰ ꓬꓰˍ ꓟ ꓣꓲ-ꓪꓯ-ꓫꓲ ꓕꓲ ꓟ ꓡꓰ ꓐꓯ ꓫꓵ꓿ ꓠꓬꓲ ꓟꓲ ꓥꓪ ꓔꓯ ꓕꓲ ꓣꓳ ꓠꓲ ꓠꓻ ꓓꓴ ꓕꓲ ꓟ ꓗꓷ ꓐꓯ꓾ ꓥꓪ ꓔꓯ ꓕꓲ ꓣꓳ ꓠꓲ ꓔꓲ ꓩꓴ ꓐꓯ꓿ ꓬꓲ ꓥꓪ ꓠꓬ ꓙ ꓥ ꓖꓳ ꓟ ꓡꓰ ꓐꓰ ꓬꓲ ꓥꓪ ꓔꓲ ꓩꓴ ꓥꓳ ꓐꓯ ꓢꓲ ꓠꓲ ꓬꓰ-ꓢꓴ ꓥ ꓠꓬ ꓫꓵ ꓥ ꓥꓪ ꓔꓯ ꓕꓲ ꓣꓳ ꓗꓪ ꓐꓰ ꓮꓳ-ꓡꓯ ꓗꓪ ꓕꓲ ꓡꓰ ꓫꓸ ꓪ ꓘꓶ ꓕꓲ ꓡꓰ ꓠꓬ ꓕꓲ ꓣꓳ ꓥꓪ ꓥ ꓟꓲ ꓕꓲ ꓮꓳ-ꓡꓯ ꓗꓪ ꓐꓰ ꓬꓲ ꓔꓯ ꓕꓲ ꓪꓽ ꓕꓲ ꓘꓶ ꓫꓸ ꓪ ꓕꓲ ꓩꓴ ꓗꓷ ꓠꓯ ꓐꓯ ꓢꓲ ꓠꓲ ꓣꓲ-ꓪꓯ-ꓫꓲ ꓠꓬꓲ ꓟꓲ ꓟ ꓦꓬꓼ ꓠꓬꓲ ꓪ ꓮꓳ-ꓡꓯ ꓗꓪ ꓣꓲ-ꓪꓯ-ꓫꓲ ꓬꓲ ꓢ ꓗꓷ ꓠꓬ ꓥ ꓡ ꓞꓳ ꓡꓰ ꓔꓲ ꓟ ꓛꓲ ꓫꓸ ꓪ ꓘꓶ ꓗꓪ ꓐꓰ ꓣꓲ-ꓪꓯ-ꓫꓲ ꓬꓲ ꓢꓴ ꓥ ꓪꓴꓸ ꓟ ꓥ ꓟꓲ ꓬꓲ ꓔꓯ ꓕꓲ ꓟ ꓛꓲ ꓥ ꓐꓳ ꓩꓴ ꓗꓷ ꓔꓯ ꓫꓵ ꓥ ꓕꓲ ꓬꓰ ꓗꓴ ꓬꓰ ꓔꓯ ꓐꓯ ꓕꓲ ꓬꓰ ꓗꓴ ꓬꓰ ꓔꓯ ꓐꓯ ꓗꓷ ꓬꓰ ꓗꓪ ꓣꓲ-ꓪꓯ-ꓫꓲ ꓬꓲ ꓠꓬꓲ ꓟꓲ ꓬꓳ-ꓦ ꓡꓰ ꓢꓴ ꓐꓴ ꓠꓬ ꓡꓰ ꓐꓯ ꓡ ꓮ ꓡꓲ ꓢꓲ ꓒ ꓡꓰ ꓢꓴ ꓠꓬ ꓡꓰ ꓐꓯ ꓪꓴ-ꓢ ꓠꓲ ꓞꓲ ꓓꓴ ꓒꓳ-ꓡꓳ ꓠꓲ ꓐꓯ ꓟ ꓔꓯ ꓪꓴ-ꓢ ꓠꓲ ꓐꓯ ꓞꓲ ꓠꓲ ꓫꓵ ꓟ ꓠꓬ ꓠꓴ ꓪꓽ ꓪꓴ-ꓢ ꓔꓯ ꓠꓬꓲ ꓖꓴ ꓙꓲ ꓖꓶ ꓠꓴ ꓪꓽ ꓬꓲ ꓟ ꓛꓲ ꓠꓴ ꓪꓽ ꓐꓯ ꓟ ꓛꓲ ꓐꓯ ꓫꓵ ꓪꓴ-ꓢ ꓠꓲ ꓬꓲ ꓡ ꓥꓳ꓿ ꓮ ꓔꓯ ꓪꓴ-ꓢ ꓬꓲ ꓦꓶ ꓠꓲꓹ ꓕꓲ ꓟ ꓔꓯ ꓓꓴ ꓠꓬꓲ ꓠꓬ ꓓꓴ ꓙ ꓠꓬꓲ ꓡ ꓪꓴ-ꓢ ꓬꓲ ꓦꓶ ꓠꓲꓹ ꓕꓲ ꓟ ꓠꓬ ꓖꓶ ꓥꓳ ꓗꓪ ꓠꓬ ꓕꓲ ꓗꓪ ꓕꓲ ꓤꓲ ꓔꓯ ꓮꓳ ꓖ ꓳ ꓐꓯ ꓡꓳ꓿ ꓦꓶ ꓠꓲꓹ ꓦꓶ ꓠꓲꓹ ꓐꓯ ꓟ ꓠꓲꓹ ꓟ ꓦꓶ ꓟ ꓠꓬ ꓕꓲ ꓟ ꓠꓬ ꓟꓽ ꓙꓲ ꓟ ꓠꓲꓹ ꓟ ꓟꓽ ꓙꓲ ꓟ ꓥ ꓠꓲ ꓟ ꓥ ꓮ ꓟ ꓥ ꓟꓲ ꓢꓳ ꓡ ꓞꓳ ꓕꓲ ꓟ ꓠꓲꓹ ꓟ ꓦꓶ ꓐꓯ ꓓ ꓮ ꓕꓲ ꓟ ꓟꓽ ꓙꓲ ꓤ ꓠꓲ ꓕꓲ ꓟ ꓠꓲꓹ ꓟ ꓗꓷ ꓦꓶ ꓐꓯ ꓓ ꓫꓵ ꓥ ꓠꓲꓹ ꓟ ꓟꓽ ꓦꓶ ꓠꓹ ꓟ ꓟꓽ ꓖꓶ ꓠꓲꓹ ꓫꓵ ꓞꓳ ꓪꓴꓽ ꓕꓲ ꓟ ꓠꓲꓹ ꓟ ꓦꓶ ꓓ ꓮ ꓕꓲ ꓟ ꓠꓲꓹ ꓟ ꓟꓽ ꓦꓶ ꓠꓹ ꓟ ꓐꓰ ꓡꓯꓼ ꓫꓵ ꓕꓲ ꓡꓰ ꓫꓬꓹ ꓑꓲ ꓡ ꓧꓳ ꓠꓲꓹ ꓫꓵ ꓖꓶ ꓐꓯ ꓥ ꓟꓲ ꓖꓶ ꓥꓳ ꓗꓪ ꓠꓬ ꓮ ꓡꓲ ꓤꓲ ꓔ ꓡꓳ꓿ ꓮꓳ ꓖ ꓣꓳ ꓐꓯ ꓟ ꓕꓲ ꓬꓲ ꓢꓲ ꓠꓬ God's holy wrath ꓐꓯ ꓫꓵ ꓢꓲ ꓫꓬ ꓟ ꓦꓶ ꓠꓲꓹ ꓐꓯ ꓫꓵ ꓓꓴ ꓙ ꓟ ꓥ ꓢꓲ ꓫꓬ ꓟ ꓦꓶ ꓠꓲꓹ ꓡ to swell ꓐꓯ ꓡꓳ꓿ ꓠꓬꓲ ꓟ ꓕꓲ ꓟ ꓠꓬ to swell ꓐꓯ ꓟ ꓠꓬ ꓳ ꓡ ꓝꓲ ꓡꓳ꓿ ꓠꓻ ꓓꓴ ꓕꓲ ꓟ ꓕꓲ ꓡꓰ ꓳ ꓡ ꓕꓯ ꓡꓳ ꓬꓰ ꓕꓯ ꓫꓵ ꓥ ꓐꓶ ꓡ ꓗꓪ ꓡꓳ ꓐꓯ ꓫꓵ ꓐꓶ ꓡ ꓗꓪ ꓛꓲ ꓪꓴꓸ ꓠꓬ ꓬꓲ ꓢꓲ ꓠꓬ ꓖꓳ ꓡꓱ ꓙꓳ꓿ ꓮ ꓔꓯ ꓪꓴ-ꓢ ꓬꓲ ꓦꓶ ꓠꓲꓹ ꓟ ꓛꓲ ꓡ ꓕꓯ ꓠꓬ ꓡ ꓞꓳ ꓘꓴ ꓠꓯꓸ ꓗꓪ ꓛꓲ ꓡ ꓕꓯ ꓠꓬ ꓬꓲ ꓦꓶ ꓠꓲꓹ ꓕꓲ ꓟ ꓠꓬ ꓦꓳ-ꓡꓲ ꓔꓯ ꓫꓵ ꓠꓯ ꓐꓯ ꓫꓵ꓿ ꓠꓬꓲ ꓟ ꓕꓲ ꓟ ꓠꓬ ꓦꓶ ꓠꓲꓹ ꓕꓲ ꓟ ꓠꓬ ꓪꓴꓽ ꓡ ꓢꓲ ꓠꓲ ꓡ ꓞꓳ ꓔꓯ ꓫꓵ ꓥ ꓠꓴ ꓠꓲ ꓠꓬꓲ ꓖꓴ ꓙꓲ ꓖꓶ ꓔꓯ ꓪꓴ-ꓢ ꓖꓳ ꓗꓪ ꓛꓲ ꓡ ꓔꓯ ꓐꓶ ꓡ ꓕꓯ ꓠꓬ ꓫꓵ ꓥ ꓢꓰꓼ ꓡ ꓗꓪ ꓡꓳ꓿ ꓮ ꓕꓯ ꓠꓬ ꓙꓽ-ꓛ-ꓟꓯ ꓐꓯ ꓟ ꓡꓳ ꓬꓰ ꓕꓯ ꓠꓬ ꓠꓴ ꓔꓯ ꓠꓴ ꓔꓯ ꓗꓪ ꓖꓰ ꓖꓳ ꓗꓪ ꓖꓰ ꓐꓯ ꓟ ꓦꓬꓼ ꓠꓬꓲ ꓗꓪ ꓛꓲ ꓡ ꓡꓳ꓿ ꓙꓽ-ꓛ-ꓟꓯ ꓣꓳ ꓬꓲ ꓟ ꓛꓲ ꓐꓯ ꓫꓵ ꓪꓴ-ꓢ ꓠꓲ ꓣꓳ ꓬꓲ ꓖꓶ ꓡ ꓡꓳ꓿ ꓮ ꓡ ꓕꓯ ꓠꓬ ꓝꓲ ꓓꓴ ꓒꓳ-ꓡꓳ ꓠꓬ Paul simply want us to trust God's timing and power to deliver justice as he sees fit. ꓐꓯ ꓠꓲꓹ ꓫꓵˍ ꓟ ꓠꓬ ꓝꓲ ꓓꓴ ꓒꓳ-ꓡꓳ ꓠꓬ ꓬꓴ-ꓔꓯ ꓟꓶ ꓠ ꓢꓴ ꓠꓲ ꓗꓸ ꓧꓪ ꓡ ꓢꓴ ꓬꓴ-ꓔꓯ ꓟꓶ ꓢꓴ ꓠꓲ ꓟꓽ ꓙꓲˍ ꓟ ꓫꓸ ꓪ ꓘꓶꓽ ꓕꓲ ꓡ ꓢꓴ ꓬꓴ-ꓔꓯ ꓟꓽ ꓙꓲ ꓫꓵꓽ ꓮꓸ ꓠꓬꓲ ꓫꓵꓽ ꓔꓳꓹ ꓜꓳꓽ ꓡ ꓥ ꓟꓲ ꓠꓴ ꓠꓬ ꓪꓴ-ꓢ ꓔꓯ ꓠꓬꓲ ꓖꓴ ꓙꓲ ꓖꓶ ꓙꓳ ꓙꓲ ꓖꓴ ꓗꓸ ꓠꓯ ꓪꓴ-ꓢ ꓠꓬ ꓕꓲ ꓑꓹ ꓬꓰ ꓡ ꓥꓳ ꓐꓯ ꓢꓲ ꓕꓽ ꓓꓴ ꓙꓽ ꓐꓯ ꓫꓵ ꓕꓲ ꓐꓰ ꓠꓬ ꓖꓳ ꓡꓱ ꓓꓴ ꓙꓽ ꓕꓲ ꓟ ꓔꓯ ꓖꓳ ꓡꓱ ꓗꓷ ꓬꓰ ꓔꓯ ꓪꓴ-ꓢ ꓠꓬ ꓟꓸ ꓙꓽ ꓬꓰ ꓐꓷ ꓟꓸ ꓙꓽ ꓡ ꓥꓳ ꓐꓯ ꓓꓴ ꓙꓽ ꓢꓲ ꓠꓬ ꓕꓲ ꓠꓬꓲ ꓕꓲ ꓠꓬꓲ ꓡꓳ ꓡꓰ ꓥ ꓟꓽ ꓛꓲ ꓡ ꓫꓵ ꓙꓳ ꓥ ꓟꓸ ꓙꓽ ꓞꓲ ꓕꓳ ꓔꓯ ꓟꓸ ꓙꓽ ꓞꓲ ꓟꓯ ꓬꓲ ꓝꓲ ꓒꓳ-ꓡꓳ ꓡꓰ ꓐꓯ You have to wait for God's timing. ꓪꓴ-ꓢ ꓬꓲ ꓙꓵꓻ ꓕꓲ ꓟ ꓔꓯ ꓠꓴ ꓦꓴ ꓠꓬꓹ ꓐ ꓡ ꓠ ꓗꓹ ꓡꓳ꓿ ꓪꓴ-ꓢ ꓬꓲ ꓙꓵꓻ ꓔꓯ ꓦꓴ ꓠꓬꓹ ꓢꓲ ꓠꓲ ꓪꓴ-ꓢ ꓠꓲ ꓣꓱꓽ ꓐ ꓡ ꓟ ꓕꓲ ꓟ ꓔꓯ ꓡꓳꓸ ꓠꓬꓲ ꓠꓯꓹ ꓫꓵ ꓐꓴ ꓡ꓿ ꓪꓴ-ꓢ ꓠꓬ ꓮ ꓡꓲ ꓕꓲ ꓑꓹ ꓟ ꓬꓰ ꓕꓯ ꓮ ꓡꓲ ꓕꓲ ꓑꓹ ꓟ ꓜꓳꓽ ꓥꓳ ꓐꓯ ꓟ ꓬꓲ ꓢꓲ ꓡꓳ ꓐꓯ ꓫꓵ꓿ He sees fit ꓐꓯ ꓢꓲ ꓐꓲ ꓜꓽ ꓬꓲ ꓜꓽ ꓜꓲ ꓡꓳ꓿ ꓪꓴ-ꓢ ꓠꓬ ꓢꓲ ꓡꓳ꓿ ꓡ ꓞꓳ ꓪꓴꓸ ꓠꓶ ꓕꓲ ꓟ ꓗꓪ ꓐꓰ ꓮ ꓡꓲ ꓥ ꓟꓲ ꓜꓽ ꓜꓲ ꓟ ꓐ ꓡ꓿ ꓠꓬꓲ ꓟꓲ ꓣꓳ ꓫꓬꓹ ꓕꓲ ꓗꓪ ꓡꓳꓸ ꓠꓬꓲ ꓕꓲ ꓔꓴ ꓗꓳ ꓠꓬ ꓬꓲ ꓐꓲ ꓠꓬ ꓫꓵ ꓥ꓿ ꓮ ꓠꓬꓲ ꓥ ꓕꓲ ꓠꓬꓲ ꓥ ꓣꓳ ꓕꓲ ꓠꓬꓲ ꓥ꓿ ꓠꓬꓲ ꓟꓲ ꓠꓴ ꓠꓬꓲ ꓘꓳ ꓢꓯꓸ ꓔꓯ ꓖꓪ ꓓꓳ ꓪ꓿ ꓕꓲ ꓐꓲ ꓠꓬ 35 ꓘꓳ꓾ ꓕꓲ ꓐꓲ ꓠꓬ 40 ꓘꓳ꓿ ꓕꓲ ꓔꓴ ꓘꓳ ꓡꓳ ꓟ ꓙꓳ ꓢꓲ ꓟ ꓕꓲ ꓠꓬꓲ ꓡꓳ ꓟ ꓥ ꓢꓲ ꓟ ꓠꓬ ꓬꓲ ꓧꓶ ꓛꓲ ꓥ ꓡꓳ ꓢꓲ ꓢꓲ ꓒ ꓪꓴ-ꓢ ꓔꓯ ꓟ ꓠꓬꓲ ꓟ ꓠꓬ ꓕꓲ ꓔꓴ ꓘꓳ ꓔꓯ ꓕꓲ ꓠꓬꓲ꓾ ꓠꓬꓲ ꓔꓴ ꓘꓳ ꓔꓯ ꓠꓬꓲ ꓠꓬꓲ ꓓꓴꓽ ꓙ ꓠꓬꓲ ꓪꓴ-ꓢ ꓐꓰ ꓠꓬ ꓡ ꓞꓳ ꓐꓰ ꓠꓬ ꓬꓲ ꓔꓴ ꓘꓳ ꓐꓯ ꓓꓻ ꓫꓵ ꓥ ꓙꓰ-ꓠꓷ-ꓣꓷ-ꓫꓲ ꓟ ꓬꓲ ꓞꓲ ꓟ ꓫꓵ ꓗꓷ ꓬꓳ꓿ ꓡ ꓠꓴ ꓠꓬꓹ ꓟ ꓠꓬꓹ ꓖꓴ ꓖꓳ ꓐꓳ ꓓꓰ ꓣꓳ ꓜꓽ ꓜꓲꓼ ꓟ ꓐ ꓡ ꓐꓰ ꓫꓵ ꓕꓲ ꓠꓬ ꓗꓪ ꓚꓲ ꓫꓬ ꓕꓳ ꓗꓪ ꓐꓯ ꓔ ꓥ ꓟꓲ ꓡ ꓞꓳ ꓠꓬ ꓫꓵ ꓥ ꓜꓽ ꓜꓲꓼ ꓠꓹ ꓟ ꓮ ꓗꓷ ꓢꓯꓼ ꓕꓴ ꓔꓬ ꓕꓲ ꓟ ꓠꓬꓲ ꓜꓲꓼ ꓠꓹ ꓟ ꓐꓰ ꓮ ꓗꓷ ꓢꓯꓼ ꓕꓴ ꓔ ꓪ ꓠꓬ ꓕꓲ ꓡꓰ ꓬꓲ ꓡꓳ ꓪ ꓖꓳ ꓟ ꓠꓬ ꓫꓬꓹ ꓖꓶ ꓠꓲ ꓐꓯ ꓢꓯꓼ ꓮ ꓗꓷ ꓓꓴ ꓙꓽ ꓔ ꓪꓴ-ꓢ ꓠꓲ ꓢꓲ ꓪ ꓝꓲ ꓓꓴ ꓒꓳ ꓡꓰ ꓐꓯ ꓠꓬꓲ ꓖꓴ ꓙꓲ ꓖꓶ ꓠꓴ ꓫꓵ ꓟ ꓢꓲ ꓐꓯ ꓫꓵ ꓪꓴ-ꓢ ꓠꓲ ꓬꓲ ꓡ ꓥꓳ꓿ ꓬꓲ ꓝꓮꓲ ꓕꓲ ꓟ ꓠꓬꓲ ꓞꓲ ꓝꓲ ꓪ ꓮ ꓡꓲ ꓐꓯ ꓡꓳ ꓐꓯ ꓡ꓿ ꓖꓳ ꓡꓱ ꓠꓬꓲ ꓠꓴ ꓔꓯ ꓛꓳ ꓙꓳ ꓢꓴ ꓦꓶ ꓦꓰꓼ ꓟꓷꓼ ꓕꓯ ꓐꓯ ꓫꓵ꓿ ꓮ ꓢꓴ ꓠꓴ ꓔꓯ ꓗꓹ ꓧꓪ ꓢꓴ ꓕꓲ ꓜꓴ ꓟ ꓔꓯ ꓠꓴ ꓠꓬ ꓫꓵ ꓥ ꓟꓽ ꓙꓬ ꓟ ꓕꓽ ꓚꓱꓹ ꓖꓶ꓿ ꓪꓴ-ꓢ ꓔꓯ ꓠꓬꓲ ꓖꓴ ꓖꓶ꓾ ꓠꓬꓲ ꓪꓴ ꓙꓲ ꓖꓶ꓾ ꓪꓴ-ꓢ ꓬꓲ ꓦꓶ ꓠꓲꓹ ꓗꓪ ꓐꓰ ꓬꓲ ꓪꓽ ꓔꓯ ꓬꓲꓼ ꓡ ꓥꓳ꓿ ꓠꓬꓲ ꓞꓲ ꓝꓲ ꓛꓲ ꓡ ꓕꓯ ꓠꓬ ꓮ ꓡꓲ ꓐꓯ ꓡꓳ ꓐꓯ ꓡ꓿ ꓪꓴꓸ ꓡꓰ ꓡꓰ ꓟꓽ ꓞꓲ ꓐ ꓝꓮꓲ ꓕꓲ ꓫꓵꓽ ꓬꓲ ꓝꓲ ꓫꓵꓽ ꓐ ꓓꓴ ꓥ ꓮ ꓡꓲ ꓐꓯ ꓝꓲ꓿ ꓖꓳ ꓡꓱ ꓠꓬꓲ ꓠꓴ ꓔꓯ ꓛꓳ ꓙꓳ ꓢꓴ ꓦꓰꓼ ꓟꓷꓼ ꓕꓯ ꓐꓰ ꓙꓳ꓿ ꓥꓪ ꓔꓯ ꓕꓲ ꓟ ꓗꓹ ꓧꓪ ꓢꓴ꓾ ꓥꓪ ꓔꓯ ꓛꓳ ꓙꓳ ꓢꓴ ꓕꓲ ꓟ ꓥꓪ ꓔꓯ ꓟꓽ ꓙꓲ ꓓꓳ ꓚꓪ ꓢꓴ ꓥ꓾ ꓕꓲ ꓟ ꓥꓪ ꓔꓯ ꓫꓵꓽ ꓥ ꓐꓬ ꓡꓰ ꓝꓲ ꓠꓹ ꓟ ꓐꓰ ꓬꓰ-ꓢꓴ ꓢꓲ ꓕꓯ ꓬꓲ ꓦꓲ ꓟꓶ ꓔꓬ ꓕꓯ ꓐꓯ ꓬꓲ ꓢꓲ ꓠꓬ ꓫꓵ ꓥ ꓬꓲ ꓬꓲ ꓫꓸ ꓔꓬ ꓕꓯ ꓐꓯ ꓫꓵ ꓕꓲ ꓐꓰ ꓠꓬ ꓡꓰ ꓥ ꓣꓳ ꓔꓯ ꓛꓳ ꓛꓳ ꓢꓴ ꓣꓳ ꓔꓯ ꓟ ꓠꓲ ꓠꓴ ꓢꓴ ꓣꓳ ꓔꓯ ꓟ ꓙꓲ ꓫꓵ ꓐꓯ ꓡ ꓢꓴ ꓕꓲ ꓣꓳ ꓟ ꓬꓲ ꓫꓸ ꓔꓬ ꓫꓵ ꓥ ꓬꓲ ꓘꓶ ꓠꓬ ꓮ ꓡ ꓗꓹ ꓛꓲ ꓠꓬ ꓡꓳ ꓕꓲ ꓟ ꓥꓪ ꓔꓯ ꓟꓲ ꓫꓵ ꓕꓲ ꓡꓰ ꓐꓯ ꓡ ꓢ ꓟꓳ ꓕꓲ ꓡꓰ ꓗꓷ ꓣꓳ ꓟ ꓐꓯ ꓓꓴꓽ ꓙꓽ ꓠꓲ ꓕꓲ ꓟ ꓠꓬ ꓧꓪ ꓗꓴ ꓓꓰ ꓕꓲ ꓒꓳꓹ ꓗꓪ ꓐꓰ ꓓꓴꓽ ꓙꓽ ꓗꓷ ꓟ ꓥ ꓠꓯ ꓪꓴ-ꓢ ꓐꓯ ꓘꓶ ꓥꓪ ꓡꓰ ꓐꓯ ꓡꓳ ꓐꓯ ꓓ ꓛꓳ ꓙꓳ ꓢꓴ ꓦꓲ ꓟꓶ ꓕꓯ ꓬꓲ ꓫꓸ ꓔꓬ ꓕꓯ ꓮ ꓡꓲ ꓐꓯ ꓠꓽ ꓬꓲ ꓔꓯ ꓖꓶ ꓙꓽ ꓙꓳ ꓡ ꓮ ꓘꓶ ꓬꓲ ꓫꓸ ꓟ ꓥ ꓠꓯ ꓬꓲ ꓟ ꓐ ꓡ ꓡ ꓞꓳ ꓬꓲ ꓦꓲ ꓟꓶ ꓔꓯ ꓡꓰ ꓥ ꓬꓲ ꓔꓯ ꓖꓶ ꓙꓽ ꓝꓮꓲ ꓕꓲ ꓟ ꓡꓰ ꓐꓯ ꓡꓳ ꓬꓲ ꓢꓲ ꓕꓯ ꓠꓽ ꓬꓲ ꓔꓯ ꓖꓶ ꓓꓳ ꓙꓽ ꓡꓰ ꓙꓽ ꓓꓳ ꓡꓰ ꓓꓳ ꓥ ꓪꓴꓸ ꓡꓰ ꓬꓰ ꓖꓶ ꓙꓳ ꓮ ꓡꓳ ꓐꓯ ꓠꓬ ꓕꓲ ꓡꓰ ꓬꓰ ꓠꓬ ꓠꓴ ꓬꓲ ꓪꓴꓸ ꓓꓴ ꓗꓪ ꓪꓴꓸ ꓡꓰ ꓬꓰ ꓡ ꓡꓰ ꓗꓷ ꓬꓰ ꓡꓳ ꓠꓴ ꓬꓲ ꓪꓴꓸ ꓓꓴ ꓗꓪ ꓮꓸ ꓔꓳ ꓘꓴ ꓟꓴ ꓜꓲ ꓒꓴ ꓖꓶ ꓟ ꓥ ꓡꓳ ꓐꓯ ꓧꓪ ꓩꓴ ꓫꓵ ꓥꓪ ꓢꓳ ꓔꓴ ꓗꓪ ꓮ ꓩ ꓠꓯ ꓲ ꓖꓶ ꓡꓰ ꓐꓯ ꓐꓯ-ꓠꓲ ꓘꓳ ꓐꓯ ꓫꓵ ꓐꓯ-ꓠꓲ ꓐꓯ ꓟ ꓠꓬ ꓮ ꓘꓶ ꓙꓬ ꓕꓯ ꓟ ꓘꓳ ꓐꓯ ꓟ ꓠꓬ ꓫꓵ ꓥ ꓟꓲ ꓓꓴ ꓟꓲ ꓓꓴ ꓟ ꓙꓬ ꓟ ꓕꓯ ꓟ ꓠꓬ ꓬꓲ ꓓꓴ ꓗꓪ ꓛꓲ ꓬꓰ ꓥꓳ ꓐꓯ ꓫꓵ ꓪ ꓔ ꓪ ꓠꓯ ꓫꓬꓹ ꓔꓳ ꓗꓪ ꓕꓯ ꓟ ꓬꓲ ꓝꓲ ꓟ ꓠꓬ ꓮ ꓔꓳ ꓔꓳ ꓬꓲ ꓝꓲ ꓫꓵ ꓟ ꓬꓲ ꓢꓲ ꓙꓳ ꓬꓲ ꓪꓴꓸ ꓕꓲ ꓫꓵ ꓠꓬ ꓬꓲ ꓦꓲ ꓟꓶ ꓔꓬ ꓕꓯ ꓞꓳ ꓙꓳ ꓢꓴ ꓕꓲ ꓟ ꓦꓲ ꓟꓶ ꓔꓬ ꓕꓯ ꓖꓶ ꓜꓽ ꓬꓲ ꓙꓬ ꓢꓰꓼ ꓕꓯ ꓬꓲ ꓙꓬ ꓖꓶ ꓓꓳ ꓪꓴꓸ ꓡꓰ ꓬꓰ ꓟ ꓗꓪ ꓐꓰ ꓬꓲ ꓪꓽ ꓔꓯ ꓓꓴ ꓗꓪ ꓞꓹ ꓡ ꓝꓲ ꓡꓳ꓿ ꓮ ꓠꓬꓲ ꓗꓪ ꓐꓰ ꓞꓹ ꓡ ꓝꓲ ꓐꓰ ꓔ ꓮꓸ ꓔꓳ ꓘꓳ ꓟꓶ ꓜꓴ ꓙꓬ ꓡꓰ ꓟ ꓕꓲ ꓟ ꓬꓲ ꓓꓴ ꓝꓲ ꓟ ꓐꓰ ꓕꓲ ꓡꓰ ꓥꓳ꓿ ꓕꓲ ꓟ ꓠꓬ ꓮ ꓔꓳ ꓔꓳ ꓐꓳ ꓔ ꓫꓵ ꓟ ꓠꓬ ꓝꓲ ꓓꓴ ꓒꓳ ꓡꓳ ꓠꓬ ꓬꓲ ꓪꓽ ꓠꓬ ꓬꓲ-ꓙꓲ ꓟꓴ ꓗꓪ ꓘꓴ-ꓢ-ꓔꓯ ꓐꓯ ꓟ ꓕꓲ ꓡꓰ ꓙꓳ ꓡꓳ꓿ ꓬꓲ ꓬꓲ-ꓙꓲ ꓟꓴ ꓗꓪ ꓡꓰ ꓙꓳ ꓡꓳ ꓐꓯ There has been a custom to carry a pan of burning coals on one's head as a sign of repentance ꓐꓯ ꓫꓵ꓿ ꓝꓮꓲ ꓕꓲ ꓟ ꓠꓬ ꓡꓰ ꓐꓯ kindness, forgiveness to those who abuse us ideally will make them ashamed of themselves ꓐꓯ ꓫꓵ꓿ ꓖꓳ ꓡꓱ ꓣꓱꓽ ꓟ ꓗꓪ ꓐꓰ ꓠꓴ ꓔꓯ ꓗꓹ ꓧꓪ ꓢꓴ ꓬꓲ ꓫꓸ ꓢꓴ ꓠꓴ ꓔꓯ ꓫꓵꓽ ꓥ ꓕꓯ ꓥ ꓟꓲ ꓟꓽ ꓙꓲ ꓟ ꓬꓲ ꓢꓴ ꓕꓲ ꓣꓳ ꓟ ꓔꓯ ꓬꓲ ꓪꓽ ꓫꓸ ꓙꓵ ꓔꓬ ꓔꓯ ꓬꓲ ꓪꓽ ꓦꓲ ꓟꓶ ꓔꓬ ꓔꓯ ꓠꓴ ꓬꓲ ꓪꓽ ꓔꓯ ꓖꓶ ꓙꓽ ꓖꓶ ꓢꓲ ꓠꓲ ꓬꓲ ꓪꓽ ꓔꓯ ꓬꓲ ꓪꓽ ꓢꓰꓼ ꓔꓯ ꓬꓲ ꓙꓬ ꓖꓶ ꓓꓳ ꓔꓯ ꓡꓰ ꓗꓷ ꓬꓰ ꓡꓳ ꓐꓯ ꓬꓲ ꓪꓽ ꓔꓯ ꓫꓸ ꓔꓳ ꓡꓰ ꓝꓲ ꓡꓳ ꓐꓯ ꓟ ꓬꓲ ꓢꓲ ꓕꓲ ꓡꓰ ꓥꓳ꓿ ꓮ ꓫꓵ ꓑꓶꓸ ꓓꓴ ꓠꓴ ꓪꓽ ꓥꓪ ꓬꓲ ꓔꓯ ꓟꓽ ꓙꓲ ꓟ ꓬꓲ ꓥ ꓟꓲ ꓬꓲ ꓥꓪ ꓔꓯ ꓙꓲ ꓟ ꓬꓲ ꓡꓳ ꓐꓯ ꓔ ꓬꓲ ꓥ ꓟꓲ ꓠꓲꓹ ꓟ ꓡꓰ ꓗꓷ ꓬꓰ ꓡꓳ ꓐꓯ ꓡ꓿ ꓫꓸ ꓔꓳ ꓡꓰ ꓢꓲ ꓠꓲ ꓡꓳ ꓬꓰ ꓕꓯ ꓠꓬ ꓣꓲ-ꓑꓯ-ꓔꓯ-ꓢꓲ ꓓꓴꓽ ꓙ ꓒꓳꓹ ꓡ ꓢꓲ ꓠꓲ ꓥꓪ ꓬꓲ ꓔꓯ ꓟꓽ ꓙꓲˍ ꓟ ꓬꓲ ꓥ ꓟꓲ ꓥꓪ ꓔꓯ ꓮꓽ ꓘꓶꓸ ꓙꓲ ꓐꓷˍ ꓕꓲ ꓡꓲ ꓫꓵꓽ ꓡ ꓞꓳ ꓠꓽ ꓟ ꓥ ꓟꓲ ꓠꓬꓲ ꓠꓬꓲ ꓕꓯ ꓫꓵꓽ ꓥ ꓪꓴ-ꓢ ꓔꓯ ꓢꓲ ꓢꓴ ꓠꓽ ꓐꓷˍ ꓐꓯ ꓟ ꓜꓽ ꓜꓲꓼ ꓬꓰ ꓔꓯ ꓡꓳꓹ ꓬꓰ ꓔꓯ ꓫꓵꓽ ꓥ ꓬꓲ ꓪꓽ ꓟꓲ ꓪꓴ-ꓢ ꓔꓯ ꓢꓲ ꓡ ꓢꓴ ꓡ ꓞꓳ ꓒꓲꓼ ꓡ ꓡꓳ ꓐꓯ ꓫꓵꓽ꓿ ꓮ ꓟꓯ꓿ ꓦ ꓔꓳ ꓔꓳ ꓬꓲ ꓝꓲ ꓫꓵꓽ ꓟ ꓥ ꓠꓯ ꓥ ꓠꓬꓲ ꓟꓲ ꓣꓳ ꓡ ꓞꓳ ꓕꓲ ꓣꓳ ꓪ ꓔꓯ ꓠꓴ ꓓꓴꓽ ꓙ ꓒꓳꓹ ꓡ ꓝꓲ ꓠꓹ ꓟ ꓐꓰ ꓠꓴ ꓮ ꓗꓷ ꓡꓰ ꓕꓲ ꓟ ꓕꓲ ꓡꓰ ꓗꓷ ꓕꓲ ꓟ ꓔꓯ ꓮ ꓡꓲ ꓥ ꓟꓲ ꓓꓴꓽ ꓙ ꓒꓳꓹ ꓡ ꓝꓲ ꓫꓬ ꓕꓲ ꓟ ꓔꓯ ꓕꓲ ꓡꓰ ꓗꓪ ꓐꓰ ꓕꓲ ꓡꓰ ꓟꓽ ꓗꓷ ꓝꓲ ꓫꓬ ꓐꓰ ꓠꓴ ꓮ ꓗꓷ ꓢꓯꓼ ꓕꓴ ꓟꓽ ꓛꓲ ꓐꓰ ꓫꓬ ꓠꓴ ꓠꓬ ꓡꓯꓼ ꓕꓱ ꓬꓲ ꓢꓲ ꓠꓲ ꓠꓴ ꓐꓲ ꓮ ꓗꓷ ꓠꓹ ꓜꓲ ꓓꓴ ꓗꓷ ꓬꓰ ꓥ ꓟꓲ ꓕꓲ ꓟ ꓔꓯ ꓥꓪ ꓫꓬꓹ ꓖ ꓠꓲ ꓐꓯ ꓥ ꓟꓲ ꓬꓲ ꓫꓬꓹ ꓔꓯ ꓬꓲ ꓙ ꓢꓰꓼ ꓔꓯ ꓢꓯꓼ ꓖꓶ ꓡꓯ ꓪꓽ ꓖꓶ ꓡꓯ ꓧꓪ ꓟ ꓗꓪ ꓐꓰ ꓪꓽ ꓘꓴ ꓖꓶ ꓓꓰ ꓙ ꓟ ꓗꓪ ꓐꓰ ꓮ ꓡꓲ ꓗꓷ ꓬꓰ ꓡꓳ ꓡꓳ ꓬꓰ ꓔꓯ ꓥꓪ ꓠꓬ ꓬꓲ ꓔꓯ ꓟꓽ ꓙꓲ ꓟ ꓬꓰ ꓥ ꓟꓲ ꓬꓲ ꓥꓪ ꓔꓯ ꓙꓲ ꓟ ꓓꓴꓽ ꓙ ꓢꓴ ꓕꓲ ꓣꓳ ꓥ ꓐꓷ ꓐꓯ ꓟ ꓔꓯ ꓙꓽ ꓜꓲ ꓡ ꓔꓯ ꓬꓲ ꓓꓴ ꓮ ꓫꓵ ꓮ ꓫꓵ ꓐꓯ ꓟ ꓡꓰ ꓐꓰ ꓟꓲ ꓓꓵ ꓘꓰ ꓝꓲ ꓬꓰ ꓟ ꓛꓬ ꓡꓰ ꓞꓹ ꓢꓲ ꓠꓯ ꓫꓵ ꓥ ꓮ ꓡꓲ ꓬꓰ ꓟ ꓥ ꓗꓷ ꓬꓰ ꓥꓳ ꓡ ꓞꓳ ꓕꓲ ꓟ ꓬꓲ ꓓꓴ ꓟꓲ ꓓꓵ ꓘꓰ ꓝꓲ ꓬꓰ ꓟ ꓕꓲ ꓟ ꓠꓬ ꓟꓽ ꓢ ꓫꓵ ꓥ ꓠꓯ ꓥ ꓮ ꓡ ꓓꓶ ꓗ ꓪ ꓓꓴ ꓥ ꓕꓳ ꓲ ꓠꓯ ꓥꓪ ꓠꓲ ꓕꓳ ꓲ ꓕꓲ ꓫꓵ ꓕꓲ ꓗ ꓪ ꓓ ꓕꓳ ꓪ ꓬꓲ ꓓꓻ ꓥ ꓓꓴ ꓞꓹ ꓠꓬꓲ ꓓꓻ ꓫꓵ ꓪ ꓓ ꓪ ꓓꓴ ꓟꓲ ꓠꓬꓲ ꓤꓲ ꓥ ꓐꓳ ꓓꓴ ꓠꓯ ꓕꓲ ꓗ ꓪ ꓓ ꓪ ꓓꓴ ꓡꓰ ꓪ ꓞꓰ ꓠꓬꓲ ꓚꓳ ꓡꓰ ꓟ ꓢꓴ ꓞꓹ ꓠꓬꓲ ꓠꓯ ꓥ ꓕꓳ ꓪ ꓞꓹ ꓠꓬꓲ ꓪ ꓓꓻ ꓮ ꓟꓶ ꓕꓲ ꓟ ꓥ ꓟꓲ ꓡꓰ ꓐꓯ ꓡꓳ ꓞꓲ ꓓꓴ ꓒꓳꓹ ꓡꓰ ꓐꓯ ꓪ ꓠꓬ ꓖꓶ ꓥꓳ ꓗꓪ ꓐꓰ ꓤꓲ ꓔ ꓟ ꓡꓰ ꓕꓲ ꓟ ꓒꓶ ꓩꓴ ꓗꓹ ꓓꓴ ꓠꓬ ꓮ ꓢꓳ ꓮ ꓡꓯ ꓮ ꓔꓳ ꓬꓲ ꓗꓪ ꓝꓲ ꓟ ꓡꓰ ꓐꓰ ꓬꓲ ꓪꓽ ꓔꓯ ꓗꓷ ꓬꓰ ꓥꓳ ꓟꓲ ꓫꓵ ꓖꓳ ꓡꓱ ꓕꓯ ꓠꓬ ꓫꓵ ꓥ hopefully bring them to repent. ꓓꓴꓽ ꓙ ꓒꓳꓹ ꓡ ꓥꓳ ꓐꓯ ꓫꓵ꓿ ꓪꓴ-ꓢ ꓠꓲ ꓬꓲ ꓝꓲ ꓠꓲ ꓫꓵ ꓟ ꓠꓬ ꓖꓳ ꓡꓱ ꓫꓵ ꓥ ꓫꓵ꓿ ꓡ ꓞꓳ ꓠꓲ ꓬꓲ ꓝꓲ ꓠꓲ ꓫꓵ ꓟ ꓐꓰ ꓪꓴ-ꓢ ꓠꓲ ꓬꓲ ꓝꓲ ꓠꓲ ꓫꓵ ꓟ ꓠꓬ ꓟꓽ ꓫꓱ ꓡꓯ ꓧꓳ ꓐꓯ ꓟ ꓔꓯ ꓠꓬꓲ ꓟꓲ ꓕꓲ ꓗꓪ ꓡꓳ ꓟ ꓓ ꓡꓳ꓿ ꓕꓲ ꓟ ꓠꓬ living sacrifices ꓡ ꓞꓳ ꓕꓲ ꓟ ꓡꓰ ꓒꓳꓹ ꓗꓪ ꓐꓰ ꓢꓯꓼ ꓔꓯ ꓠꓽ ꓗ ꓡ ꓡꓳ ꓬꓰ ꓕꓯ ꓠꓬꓲ ꓞꓲ ꓕꓲ ꓝꓲ ꓗꓪ ꓢꓴ ꓐꓯ ꓟ ꓔꓯ ꓣꓳ ꓡꓳ ꓠꓬꓲ ꓕꓯ ꓟꓽ ꓙꓲ ꓟ ꓡꓰ ꓠꓴ ꓪꓽ ꓔꓯ ꓔ ꓧꓪ ꓡꓰ ꓝꓲ ꓛꓲ ꓡꓳ ꓔꓯ ꓖꓳ ꓟ ꓑꓶꓸ ꓓꓴ ꓠꓲ ꓠꓬꓲ ꓟꓲ ꓦ ꓡꓰ ꓢꓴ ꓐꓴ ꓟꓽ ꓙꓲ ꓟ ꓗꓪ ꓐꓰ ꓠꓴ ꓪꓽ ꓔꓯ ꓔ ꓧꓪ ꓡꓰ ꓝꓲ ꓙꓲ ꓟ ꓡꓰ ꓟꓽ ꓙꓲ ꓟ ꓔꓯ ꓧꓪ ꓡꓰ ꓝꓲ꓿ ꓖꓳ ꓟ ꓑꓶꓸ ꓓꓴ ꓠꓲ ꓣꓳ-ꓟ ꓕꓳ 12 ꓕꓱ ꓮꓽ ꓙꓵ ꓡꓰ ꓠꓬ ꓬꓲ ꓚꓬꓴ ꓐꓯ ꓔ ꓕꓳ ꓪ ꓠꓬ ꓮ ꓡꓲ ꓐꓯ ꓡꓳ ꓐꓯ ꓔ Romans 12 is very much description of what it means to lead the life of living sacrifice to God. ꓕꓲ ꓟ ꓡꓰ ꓠꓬ ꓫꓵꓽ ꓥ ꓡꓳ ꓐꓯ ꓠꓬꓲ ꓟꓲ ꓣꓳ ꓟꓲ ꓠꓯ ꓗꓪ ꓢꓯꓸ ꓕꓯ ꓕꓯ living sacrifices ꓐꓯ ꓟ ꓪꓴ-ꓢ ꓬꓲ ꓪꓴ-ꓢ ꓟꓲ ꓓꓳꓽ ꓓꓳ ꓡ ꓠꓹ ꓟ ꓐꓰ ꓪꓴ-ꓢ ꓟꓲ ꓐꓲ ꓶ ꓢꓯꓸ ꓔꓬ ꓠꓹ ꓟ ꓐꓰ ꓕꓲ ꓟ ꓥ ꓐꓷˍ ꓐꓯ ꓟ ꓔꓯ ꓢꓲ ꓡ ꓝꓲˍ ꓡꓳ꓿ ꓣꓳ-ꓟ ꓕꓳ 12 ꓕꓲ ꓔꓯ ꓠꓴ ꓪꓽ ꓬꓲ ꓙꓲ ꓛꓳ ꓡꓯꓼ ꓫꓵ ꓬꓲ ꓠꓬꓲ ꓟꓸ ꓟꓬꓱꓽ ꓔꓯ ꓡꓯꓼ ꓫꓵ ꓓꓴ ꓙꓽ ꓪ ꓠꓬꓲ ꓣꓳ ꓮꓳ ꓡꓯꓸ ꓗꓪ ꓟꓲ ꓣꓳ ꓗꓷ ꓔ ꓟ ꓥ ꓡꓳ꓿ ꓬꓲ ꓪꓴꓸ 12 ꓕꓱ 1 ꓝꓲꓸ ꓗꓪ ꓐꓰ ꓗꓪ ꓡꓳꓹ ꓬꓰ ꓗꓪ ꓛꓲ ꓕꓲ ꓙꓳ ꓥꓳ꓿ ꓣꓳ ꓕꓲ ꓟ ꓔꓯ ꓡꓯꓼ ꓫꓵ ꓓꓴ ꓙꓽ ꓗꓪ ꓠꓬꓲ ꓡꓯ꓿ That we are not overcome by evil ꓐꓯ ꓫꓵ꓿ ꓣꓳ ꓠꓬ ꓟꓲ ꓠꓯ ꓔꓯ ꓧꓪꓸ ꓡꓰ ꓟ ꓕꓲ ꓟ ꓠꓬ ꓟꓽ ꓙꓲˍ ꓟ ꓗꓪ ꓐꓰ ꓟꓽ ꓧꓪꓸ ꓡꓰ꓿ ꓣꓳ ꓠꓬ ꓟꓲ ꓠꓯ ꓔꓯ ꓧꓪꓸ ꓡꓰ ꓟ ꓕꓲ ꓟ ꓠꓬ ꓪꓴ-ꓢ ꓬꓲ ꓙꓲˍ ꓟ ꓣꓳ ꓔꓯ ꓖꓶ ꓡ ꓟ ꓑꓶꓸ ꓓꓴ ꓠꓲ ꓣꓳ ꓠꓬ ꓙꓲˍ ꓟ ꓕꓲ ꓟ ꓗꓪ ꓐꓰ ꓧꓪꓸ ꓡꓰˍ ꓡꓳ꓿ ꓮ ꓟꓯ꓿ ꓡꓳꓹ ꓬꓰ ꓕꓲ ꓟ ꓟꓲ ꓞꓲ ꓕꓲ ꓮꓽ ꓙꓵ ꓢꓴ ꓕꓲ ꓟ ꓡꓳꓸ ꓠꓬꓲ ꓡꓯ꓿ ꓳ ꓬꓰ ꓕꓯ ꓣꓳ ꓟꓳꓸ ꓡꓳ ꓕꓳ ꓪ ꓡꓰ ꓣꓳ ꓡꓳꓸ ꓠꓬꓲ ꓡꓯ꓿ ꓟꓳꓸ ꓡꓳ ꓕꓳ 20 ꓕꓱ 11 ꓝꓲꓸ ꓗꓪ ꓐꓰ ꓣꓳ ꓡꓳꓸ ꓠꓬꓲ ꓡꓯ꓿ ꓟꓳꓸ ꓡꓳ ꓕꓳ Revelation ꓟꓳꓸ ꓡꓳ ꓕꓳ 20 ꓕꓱ 11 ꓝꓲꓸ ꓕꓲ ꓟ ꓠꓬ ꓣꓳ ꓓꓴꓽ ꓙꓽ ꓗꓪ ꓠꓬꓲ ꓠꓹ ꓟ ꓕꓲ ꓟ ꓥꓳ ꓡꓳꓹ ꓬꓰ ꓔꓯ꓿ ꓖꓳ ꓗꓸ ꓠꓯ ꓒꓴ ꓞꓹ ꓟ ꓙꓵꓽ ꓠꓬꓲꓸ ꓕꓲ ꓕꓲ ꓟ ꓐꓰ ꓕꓯꓽ ꓢꓲ ꓗꓪ ꓠꓬꓲ ꓠꓹ ꓢꓴ ꓔꓯ ꓥꓪ ꓟꓳꓻˍ ꓡꓳ꓿ ꓙꓵꓽ ꓠꓬꓲꓸ ꓕꓲ ꓗꓪ ꓫꓵꓽ ꓥ ꓒꓴ ꓞꓹ ꓞꓹ ꓠꓬꓲ ꓔ ꓢꓴ ꓟꓳꓻˍ ꓡꓳ꓿ ꓟꓴꓽ ꓗꓪ ꓟꓲ ꓠꓯ ꓠꓬ ꓬꓲ ꓒꓬꓱꓽ ꓕꓯ ꓗꓪ ꓐꓰ ꓙꓰ ꓙꓰ ꓢꓲ ꓟꓽ ꓟꓳꓻ꓿ ꓫꓵꓻ ꓢꓴ ꓪꓴꓽ ꓪꓴꓽ ꓣꓳ ꓣꓳ ꓠꓬ ꓙꓵꓽ ꓠꓬꓲꓸ ꓕꓲ ꓟꓲꓽ ꓙꓬ ꓗꓪ ꓦꓰꓼ ꓞꓹ ꓟ ꓔꓯ ꓥꓪ ꓟꓳꓻˍ ꓢꓲˍ ꓡꓳ꓿ ꓫꓵꓻ ꓢꓴ ꓮꓽ ꓙꓵ ꓢꓲ ꓥ ꓖꓳ ꓗꓪ ꓟꓳꓻˍ ꓡꓳ ꓐꓯ꓿ ꓮ ꓟ ꓟꓳꓻˍ꓾ ꓮ ꓟ ꓟꓳꓻˍ꓾ ꓬꓳ-ꓦ꓿ ꓟꓳꓻ ꓡꓳ ꓕꓳ ꓪ ꓔꓯ ꓐꓳ ꓢꓲ ꓠꓬ ꓬꓳ-ꓦ ꓥ ꓠꓯ ꓥ꓿ ꓪꓴ-ꓢ ꓠꓬ ꓬꓲ ꓔꓯ ꓫꓵꓽ ꓥ ꓦ ꓟꓬ ꓢꓲꓽ ꓒꓴ ꓖꓶ ꓢꓲ ꓠꓲ ꓦ ꓟꓬ ꓢꓲꓽ ꓗꓪ ꓐꓰ ꓕꓲ ꓟ ꓟꓳꓻ ꓖꓶ ꓫꓵꓽ꓿ ꓕꓯ ꓠꓯ ꓕꓽ ꓟꓲ ꓡꓰ ꓝꓲ ꓥ꓿ ꓟꓳꓻ ꓡꓳ ꓕꓳ ꓪ ꓔꓯ ꓐꓳ ꓢꓴ ꓠꓬ ꓬꓳ-ꓦ ꓥ ꓡꓳ꓿ ꓬꓳ-ꓦ ꓕꓲ ꓟ ꓮ ꓡꓲ ꓗꓪ ꓔꓬ ꓡꓳ ꓐꓯ ꓓ ꓬꓲ ꓠꓬ ꓪꓴ-ꓢ ꓔꓯ ꓟꓳꓸ ꓖꓶˍ ꓟ ꓕꓲ ꓑꓳꓹ ꓗꓪ ꓐꓰ Revelation ꓕꓲ ꓟ ꓔꓯ ꓐꓳˍ ꓟ ꓥ ꓡꓳ꓿ ꓬꓲ ꓕꓲ ꓗꓪ ꓬꓲ ꓡꓳ ꓬꓲ ꓡ ꓥꓪ ꓟꓳꓻ ꓢꓯꓼ ꓡꓳ꓿ ꓖꓳ ꓡꓱ ꓢꓲ ꓕꓳ ꓶ ꓡꓲ ꓔꓯ ꓒꓬꓱ ꓗꓷˍ ꓡꓳ꓿ ꓕꓳ ꓶ ꓡꓲ ꓔ ꓟ ꓕꓲ ꓟ ꓥ ꓒꓴ ꓗꓷ ꓡꓲ ꓗꓷˍ ꓡꓳ꓿ ꓕꓳ ꓶ ꓬꓲ ꓔꓱꓹ ꓬꓲ ꓕꓲ ꓡꓲ ꓔꓯ ꓟꓲ ꓒꓶꓽ ꓗꓷˍ ꓡꓳ꓿ ꓖꓳ ꓟ ꓠꓬ ꓢꓯꓼ ꓟꓬ ꓕꓳ ꓶ ꓥ ꓡꓳ꓿ ꓫꓵꓻ ꓢꓴ ꓔꓯ ꓠꓬ ꓕꓳ ꓶ ꓗꓪ ꓐꓳ ꓔ ꓟ ꓬꓲ ꓪꓽ ꓬꓰ ꓗꓷ ꓟ ꓟꓲꓽ ꓔꓯ ꓛꓳ ꓢꓲ ꓐꓯ ꓟꓴ ꓘꓶꓽ ꓡꓳ꓿ ꓬꓲ ꓪꓽ ꓬꓰ ꓟ ꓟꓲꓽ ꓕꓲ ꓟ ꓔꓯ ꓛꓳ ꓢꓲ ꓠꓲ ꓐꓯ ꓟꓴ ꓘꓶꓽ ꓡ ꓥꓳ꓿ ꓮꓸ ꓫꓵ ꓕꓲ ꓫꓵ ꓠꓹ ꓥꓪ ꓐꓯ ꓠꓴ ꓪꓽ ꓔꓯ ꓢꓲ ꓗꓷ ꓒ ꓡ ꓥꓳ ꓐꓯ ꓕꓲ ꓟ ꓔꓯ ꓐꓯ ꓫꓵ ꓢꓲ ꓗꓷ ꓢꓲ ꓗꓷ ꓒ ꓡ ꓔꓯ ꓫꓵ ꓥ ꓠꓴ ꓠꓲꓹ ꓟ ꓡ ꓮ ꓡꓲ ꓗꓪ ꓙꓳ ꓠꓴ ꓠꓴ ꓪꓽ ꓫꓵ ꓗꓷ ꓔꓬ ꓠꓴ ꓪꓽ ꓫꓵ ꓥ ꓪꓴꓽ ꓔꓲ ꓪꓴꓽ ꓟꓲ ꓟ ꓡꓰ ꓙꓳ ꓐꓯ ꓕꓲ ꓟ ꓔꓯ ꓮꓽ ꓙꓵ ꓟꓳ ꓟ ꓡꓰ ꓐꓰ ꓕꓲ ꓡꓰ ꓬꓲ ꓟꓲ ꓕꓳ ꓟ ꓕꓲ ꓟ ꓒꓶꓻ ꓩꓴ ꓗꓷ ꓔꓯ ꓠꓬ ꓖꓳ ꓗꓪ ꓮꓽ ꓙꓵ ꓣꓳ ꓠꓴ ꓟꓳ ꓓ ꓡꓳ꓿ ꓕꓲ ꓟ ꓠꓬ ꓠꓴ ꓪꓽ ꓔꓯ ꓮꓽ ꓙꓵ ꓢꓴ ꓔꓯ ꓐꓯ ꓟꓴ ꓘꓶꓽ ꓡ ꓥꓳ꓿ ꓬꓲ ꓡꓴ ꓐꓲ ꓟꓲ ꓬꓲ ꓠꓯꓸꓼ ꓗꓪ ꓫꓵꓻ ꓟ ꓡ ꓞꓳ ꓡꓯꓼ ꓙꓰ ꓖꓶ ꓩꓴ ꓡ ꓝꓲ ꓡ ꓢꓲ ꓫꓵꓻ ꓟ ꓐꓰ ꓟꓸ ꓟꓲ ꓟꓴꓽ ꓟꓲ ꓬꓲ ꓪꓽ ꓠꓯꓸꓼ ꓗꓪ ꓫꓵꓻ ꓟ ꓡ ꓞꓳ ꓡꓯꓼ ꓙꓰ ꓖꓶ ꓩꓴ ꓡ ꓡꓳ꓿ ꓖꓳ ꓡꓱ ꓠꓬ ꓬꓲ ꓪꓽ ꓕꓲ ꓣꓳ ꓡꓰ ꓕꓲ ꓣꓳ ꓬꓰ ꓟ ꓟꓲꓽ ꓔꓯ ꓛꓳ ꓢꓲ ꓐꓯ ꓟꓴ ꓘꓶꓽ ꓡꓳ꓿ ꓖꓳ ꓕꓯ ꓫꓵꓻ ꓟ ꓐꓰ ꓟꓸ ꓟꓲ ꓟꓴꓽ ꓔꓯ ꓟꓲ ꓮꓸ ꓔꓳꓸ ꓡꓴ ꓐꓲ ꓗꓪ ꓡꓳꓸ ꓧꓳꓽ ꓗꓷ ꓡꓳ꓿ ꓮꓸ ꓔꓳꓸ ꓡꓴ ꓐꓲ ꓕꓲ ꓟ ꓠꓬ ꓠꓬꓲꓽ ꓧꓪꓹ ꓕꓲ ꓧꓪꓹ ꓫꓵꓻ ꓟ ꓥ ꓡꓳ꓿ ꓢꓯꓼ ꓟꓬ ꓕꓳ ꓶ ꓗꓪ ꓟꓽ ꓐꓳ ꓔ ꓟ ꓡ ꓞꓳ ꓧꓪ ꓟꓶ ꓕꓯ ꓠꓽ ꓬꓲ ꓪꓽ ꓔꓯ ꓮꓸ ꓔꓳꓸ ꓡꓴ ꓐꓲ ꓗꓪ ꓡꓳꓸ ꓧꓳꓽ ꓗꓷ ꓡꓳ꓿ ꓮ ꓗꓪ ꓡꓳꓸ ꓧꓳꓽ ꓗꓷ ꓐꓯ ꓮ ꓗꓷ ꓗꓹ ꓛꓲ ꓔꓬ ꓐꓯ ꓠꓬ ꓬꓲ ꓙꓬ ꓡꓳ ꓬꓲ ꓙꓬ ꓡꓳ ꓗꓪ ꓮ ꓡꓲ ꓐꓯ ꓡꓰ ꓬꓲ ꓙꓬ ꓡꓳ ꓗꓪ ꓡꓳꓸ ꓧꓳꓽ ꓗꓷ ꓐꓯ ꓮꓸ ꓔꓳꓸ ꓡꓳ ꓐꓲ ꓗꓪ ꓡꓳꓸ ꓧꓳꓽ ꓗꓷ ꓐꓯ ꓫꓵ꓿ ꓪꓴꓸ ꓟ ꓠꓬ ꓫꓵ ꓥ ꓠꓬꓲꓽ ꓧꓪꓹ ꓕꓲ ꓧꓪꓹ ꓫꓵꓻ ꓟ ꓐꓰ ꓕꓲ ꓡꓰ ꓕꓲ ꓞꓲꓼ ꓕꓲ ꓑ ꓥ ꓡꓳ꓿ ꓪꓴꓽ ꓗꓪ ꓡꓳꓸ ꓧꓳꓽ ꓗꓷ ꓓꓯ ꓠꓬ ꓖꓴ ꓡꓰꓳ ꓐꓯ ꓫꓵ꓿ ꓠꓴ ꓠꓬ ꓖꓴ ꓡꓰꓳ꓿ ꓪꓴꓽ ꓡꓰ ꓝꓲ ꓓꓴ ꓒꓳ-ꓡꓳ ꓠꓬ ꓕꓲ ꓟ ꓡꓰ ꓐꓯ ꓖꓶ ꓠꓲꓹ ꓫꓵ꓿ ꓝꓲ ꓓꓴ ꓒꓳ-ꓡꓳ ꓠꓬ ꓠꓴ ꓪꓽ ꓦ ꓡꓯ ꓢꓴ ꓐꓴ ꓖꓳ ꓡꓱ ꓣꓱꓽ ꓪꓴ-ꓢ ꓠꓴ ꓪꓽ ꓔꓯ ꓗꓷ ꓠꓲꓹ ꓠꓴ ꓥ ꓐꓯ ꓫꓵ꓿ ꓠꓴ ꓪꓽ ꓣꓱꓽ ꓐ ꓡ ꓥ꓿ ꓮ ꓡꓲ ꓮ ꓡꓲ ꓫꓵ ꓑꓶꓸ ꓓꓴ ꓠꓴ ꓥ ꓪꓴ-ꓢ ꓢꓯꓼ ꓪꓽ ꓖꓶ ꓟ ꓑꓶꓸ ꓓꓴ ꓣꓱꓽ ꓐ ꓡ ꓥ꓿ ꓠꓲꓹ ꓟ ꓓꓽ ꓙꓬ ꓡꓰ ꓜꓲꓽ ꓘꓴ ꓠꓲꓹ ꓪ ꓐꓰ ꓣꓱꓽ ꓠꓲꓹ ꓠꓴ ꓡꓯꓽ ꓧꓳ ꓖꓽ ꓖꓶ ꓡꓯꓽ ꓧꓳ ꓢꓯꓼ ꓖꓶ ꓡꓯꓽ ꓧꓳ ꓕꓲ ꓣꓳ ꓛꓳ ꓕꓲ ꓣꓳ ꓫꓵꓽ ꓥ ꓛꓲ ꓓꓴ ꓔꓯ ꓓꓴ ꓡꓯꓽ ꓧꓳ ꓧꓳ ꓡꓯꓽ ꓧꓳ ꓮ ꓘꓶꓸ ꓬꓲꓼ ꓫꓬ ꓟ ꓮ ꓘꓶꓸ ꓬꓲꓼ ꓫꓬ ꓡꓳ ꓖꓳ ꓐꓯ ꓥ ꓟꓲ ꓖꓳ ꓡꓱ ꓬꓰ ꓐꓯ ꓢꓯꓼ ꓖꓳ ꓡꓱ ꓕꓽ ꓢꓯꓼ ꓡꓰ ꓢꓯꓼ ꓟꓬ ꓕꓳ ꓗꓪ ꓠꓴ ꓠꓯꓸ ꓟꓲ ꓙꓳ ꓔꓬ ꓠꓬ ꓮꓸ ꓔꓳꓸ ꓡꓳ ꓗꓪ ꓠꓴ ꓔꓯ ꓟꓽ ꓧꓳꓽ ꓓꓳ ꓡꓳ ꓐꓯ ꓫꓵ꓿ ꓠꓬꓲ ꓟꓲ ꓟꓲ ꓠꓯ ꓗꓪ ꓢꓯꓸ ꓔꓬ ꓕꓯ ꓠꓴ 30 ꓘꓳ 40 ꓘꓳ 50 ꓘꓳ 60 ꓘꓳ 70 ꓘꓳ 80 ꓘꓳ 90 ꓘꓳ 100 ꓘꓳ ꓮ ꓡꓳ ꓮꓸ ꓔꓳꓸ ꓡꓳ ꓗꓪ ꓠꓬ ꓥꓪ ꓘꓰ ꓟꓽ ꓛꓲ ꓓꓴ ꓐꓯ ꓔ ꓓꓴ ꓙꓬ ꓐꓯ ꓫꓵ꓿ ꓬꓲ ꓙꓲ ꓛꓲ ꓡ ꓡꓳ꓿ It's very close. ꓮ ꓐꓳ ꓓꓴ ꓠꓯ ꓣꓳ ꓔꓴ ꓗꓪ ꓔꓬ ꓟ ꓬꓲꓼ ꓤ ꓠꓬꓲ ꓤ ꓐꓴ ꓣꓳ ꓠꓲꓹ ꓟ ꓕꓲ ꓟ ꓔꓯ ꓡꓯꓼ ꓫꓵ ꓧꓪ ꓠꓬꓲ ꓟꓲ ꓠꓬꓲ ꓮ ꓫꓵ ꓑꓶꓸ ꓓꓴ ꓐꓯ ꓓ ꓣꓳ ꓠꓬ ꓮ ꓗꓷ ꓟꓳꓻ ꓓꓻ ꓡꓳ ꓫꓵ ꓮ ꓟꓬ ꓕꓲ ꓙꓳ ꓟꓲ ꓠꓯ ꓪ ꓟꓳꓻ ꓓꓻ ꓡꓳ ꓫꓵ ꓮ ꓫꓵ ꓑꓶꓸ ꓓꓴ ꓟꓳꓻ ꓓꓻ ꓡꓳ ꓫꓵ ꓐꓯ ꓓ ꓟꓯꓼ ꓓꓶꓽ ꓡ ꓧꓪ ꓟ ꓠꓴ ꓪꓽ ꓟꓳꓻ ꓥꓳ ꓠꓻ ꓓꓰꓽ ꓐꓰ ꓧꓶ ꓮ ꓟꓬ ꓠꓬꓲ ꓠꓬ ꓟ ꓔꓴ ꓗꓪ ꓔꓬ ꓢꓴ ꓙꓲ ꓢꓴ ꓠꓬ ꓗꓳꓸ ꓡ ꓟ 20 ꓗꓳ 20 ꓗꓳ ꓖꓽ ꓡ ꓖꓽ ꓙꓲ ꓗꓪ ꓠꓬ ꓔꓲ ꓡꓲ ꓫꓬ ꓧꓶꓸ ꓟ ꓑ ꓙꓽ ꓠꓬꓲ ꓑ ꓙꓽ ꓠꓬꓲ ꓠꓻ ꓓꓰꓽ ꓐꓰ ꓧꓶ ꓓꓰ ꓫꓵ ꓧꓶꓸ ꓟ ꓑ ꓙꓽ ꓠꓬꓲ ꓪꓴꓸ ꓒ ꓪ ꓜꓲ ꓜꓽ ꓜꓽ ꓥꓳ ꓟ ꓥ꓿ ꓕꓲ ꓠꓬ ꓗꓪ ꓛꓲ ꓓꓶꓽ ꓡꓯꓽ ꓘꓳ ꓟ ꓟꓽ ꓑ ꓙꓽ ꓠꓬꓲ ꓮ ꓟꓶ ꓠꓬ ꓓꓶꓽ ꓡꓯꓽ ꓘꓳ ꓓꓰꓳ꓾ ꓢꓰꓼ ꓡꓯꓽ ꓘꓳ ꓓꓰꓳ꓾ ꓐꓯ ꓡꓯꓽ ꓘꓳ ꓓꓰꓳ꓾ ꓒꓲ ꓢꓲ ꓥ ꓟꓬ ꓗꓷ ꓧꓪ ꓡꓰ ꓓꓰꓳ꓿ ꓢꓲ ꓡꓲ ꓟ ꓬꓲ ꓠꓹ ꓟ ꓐꓬ ꓗꓷ ꓢꓯꓼ ꓕꓴ ꓔꓬ ꓠꓯ ꓥ ꓢꓯꓼ ꓕꓴ ꓢꓴ ꓥ ꓟꓲ ꓢꓯꓼ ꓕꓴ ꓔꓬ ꓖꓪ ꓒꓲ ꓡ ꓒꓲ ꓢꓲ ꓪꓽ ꓗꓷ ꓐꓯ ꓤꓲ ꓬꓲ ꓔꓬ ꓡ ꓪ ꓜꓲ ꓐꓷ ꓫꓵ ꓥ ꓐꓷ ꓡꓯꓽ ꓘꓳ ꓓꓴ ꓪ ꓜꓲ ꓠꓬꓲ ꓡ ꓟꓲ ꓠꓯ ꓗꓪ ꓢꓲ ꓡꓲ ꓟ ꓟꓽ ꓙꓳ ꓟ ꓟ ꓔꓯ ꓟꓳꓸ ꓖꓶ ꓫꓵ ꓫꓵ ꓕꓳ ꓗꓪ ꓐꓯ ꓔ ꓟ ꓙꓵꓻ ꓠꓲꓹ ꓠꓬ ꓙꓳ ꓥ꓿ ꓠꓬꓲ ꓟꓲ ꓣꓳ ꓔꓴ ꓗꓪ ꓔꓬ ꓕꓯ ꓮ ꓡꓲ ꓔꓯ ꓐꓹ ꓟ ꓮꓸ ꓫꓵ ꓗꓷ ꓡ ꓣꓳ ꓟ ꓢꓲ ꓮꓸ ꓫꓵ ꓑꓶꓸ ꓓꓴ ꓠꓲ ꓥ ꓫꓵꓽ ꓪꓴꓻ ꓓꓴ ꓟ ꓠꓬ ꓟꓬ ꓫꓵ ꓗꓪ ꓕꓲ ꓡꓰ ꓞꓹ ꓞꓹ ꓟ ꓑꓶꓸ ꓓꓴ ꓠꓲ ꓥ ꓡꓳ꓿ ꓗꓷ ꓐꓯ ꓥ ꓟꓲ ꓢꓲ ꓡꓲ ꓟ ꓘꓴ ꓠꓯꓸ ꓗꓪ ꓣꓳ ꓢꓯꓸ ꓔꓬ ꓪ ꓟ ꓕꓲ ꓟ ꓠꓬ ꓪꓴ-ꓢ ꓬꓲ ꓣꓱꓽ ꓛꓰ ꓑꓶꓸ ꓓꓴ ꓠꓲ ꓥ ꓡꓳ꓿ ꓪ ꓑꓶꓸ ꓓꓴ ꓠꓲ ꓣꓳ ꓠꓲꓹ ꓟ ꓕꓽ ꓙꓬ ꓡꓰ ꓣꓳ ꓔꓯ ꓪꓴ-ꓢ ꓠꓲ ꓟꓸ ꓖꓶ ꓟ ꓐꓯ ꓘꓶ ꓕꓲ ꓟ ꓔꓯ ꓣꓳ ꓕꓽ ꓟꓲ ꓡꓰ ꓝꓲ ꓟꓽ ꓙꓲˍ ꓟ ꓡꓰ ꓠꓴ ꓪꓽ ꓔꓯ ꓕꓽ ꓧꓪꓸ ꓡꓰ ꓝꓲ ꓙꓲˍ ꓟ ꓡꓰ ꓟꓽ ꓙꓲˍ ꓟ ꓔꓯ ꓧꓪꓸ ꓡꓰ ꓝꓲ ꓐꓯ ꓢꓲ ꓠꓲ ꓠꓬꓲ ꓟꓲ ꓪꓴ-ꓢ ꓐꓯ ꓘꓶ ꓗꓪ ꓐꓰ ꓕꓲ ꓡꓰ ꓮꓽ ꓙꓵ ꓢꓲ ꓔꓯ ꓕꓲ ꓡꓰ ꓙꓻ ꓡꓰ ꓧꓪ ꓟ ꓥ ꓡꓳ꓿ ꓐꓽ ꓙꓽ ꓢꓴ ꓮꓽ ꓙꓵ ꓢꓲ ꓟ ꓔꓯ ꓢꓲ ꓗꓪ ꓪꓴ-ꓢ ꓬꓲ ꓢꓲ ꓡꓲ ꓟ ꓡꓯꓼ ꓫꓵ ꓘꓳ ꓣꓴ ꓟꓶ ꓝꓲ꓿